ꓥꓪ ꓟꓸ ꓠꓬꓲ ꓚ ꓟ ꓟꓽ ꓟꓶ ꓫꓵ ꓐꓯ ꓟ ꓙꓲ ꓢꓲ ꓢꓲ ꓥꓳ ꓥ꓿ ꓖꓳ ꓡꓱ ꓟꓲ ꓠꓬꓲ ꓟꓲ ꓠꓽ ꓦ ꓟꓶ ꓫꓵ ꓡ ꓟ ꓢꓲ ꓮ ꓟꓶ ꓥꓪ ꓕꓱ ꓡꓲ ꓖꓶ ꓕꓱ ꓡꓱ ꓚꓳ ꓕꓯ ꓟꓸ ꓟꓲ ꓚ ꓚꓱꓹ ꓕꓲ ꓚꓱꓹ ꓡꓰ ꓚ ꓥꓳ꓿ ꓖꓳ ꓟꓲ ꓕꓱ ꓟ ꓠꓴ ꓔꓯ ꓮ ꓠꓬꓲ ꓫꓵ ꓥꓪ ꓧꓳꓽ ꓗꓪ ꓙꓰ ꓕꓯ ꓟꓽ ꓚ ꓪ꓿ ꓠꓬꓲ ꓟꓲ ꓕꓲ ꓕꓲ ꓠꓽ ꓟꓽ ꓚ꓿ ꓖꓳ ꓡꓱ ꓥ ꓟꓲ ꓟꓸ ꓟꓲ ꓕꓱ ꓟ ꓠꓬ ꓠꓴ ꓪꓽ ꓐꓱ ꓶ ꓬꓲ ꓫꓵꓼ ꓟꓽ ꓥ꓿ ꓥ꓿ ꓖꓳ ꓡꓱ ꓥ ꓟꓲ ꓝꓲꓸ ꓕꓲ ꓧꓪꓹ ꓥꓪ ꓐꓯ ꓠꓲꓹ ꓫꓵˍ ꓟ ꓠꓬ ꓮꓽ ꓙꓵ ꓢꓴ ꓠꓲꓹ ꓟ ꓠꓯꓸ ꓗꓪ ꓡꓱꓹ ꓧꓳꓸ ꓛꓲ ꓖꓶ ꓠꓲꓹ ꓫꓵˍ ꓟ ꓕꓱ ꓡꓱ ꓥꓳ꓿ ꓶꓼ ꓙꓳ ꓫꓱꓹ ꓙꓳˍ ꓟ ꓞꓳ ꓫꓵꓽ꓾ ꓶꓼ ꓙꓳ ꓫꓱꓹ ꓙꓳˍ ꓟ ꓞꓳ ꓫꓵꓽ ꓐꓯˍ ꓟ ꓕꓲ ꓟꓳꓼ꓾ Blessed nation ꓐꓯˍ ꓟ ꓕꓲ ꓡꓳ꓿ ꓓ-ꓪꓵ ꓟꓴꓽ ꓖꓪ ꓕꓳ ꓶ 33 ꓕꓱ 12 ꓝꓲꓸ ꓪ ꓡꓰ ꓐꓳ ꓓ ꓮꓽ ꓙꓵ ꓢꓴ ꓠꓬ ꓬꓲ ꓧꓳꓽ ꓧꓪ ꓠꓬ ꓢꓲ-ꓔꓲ-ꓜꓲ ꓐꓽ ꓫꓬꓼ ꓐꓯˍ ꓟ ꓞꓳ ꓫꓵꓽ ꓠꓲ-ꓫꓵ꓿ ꓬꓲ ꓧꓳꓽ ꓧꓪ ꓠꓬ ꓬꓲ ꓪꓴ-ꓢ ꓥ ꓟ ꓞꓳ ꓫꓵꓽ ꓖꓳ ꓟ ꓠꓬ A nation whose God is Jehovah. ꓖꓳ ꓟ ꓠꓬ ꓶꓼ ꓙꓳ ꓫꓱꓹ ꓙꓳˍ ꓡꓳ꓿ ꓶꓼ ꓙꓳ ꓫꓱꓹ ꓙꓳˍ ꓟ ꓞꓳ ꓫꓵꓽ ꓐꓯˍ ꓟ ꓖꓳ ꓟ ꓔꓯ ꓐꓯꓳ ꓫꓵ꓿ ꓠꓴ ꓔꓯ ꓐꓯ ꓠꓬꓲ USA ꓕꓲ ꓟ ꓶꓼ ꓙꓳ ꓫꓱꓹ ꓙꓳˍ ꓟ ꓟꓽ ꓥ꓿ ꓥꓳ꓿ ꓮ ꓟꓶ ꓟꓲ ꓠꓯ ꓕꓯꓽ ꓢꓴ ꓟꓳꓸ ꓓꓰ ꓡꓰˍ ꓟ ꓪꓴꓽ ꓓꓰ ꓡꓰˍ ꓟ ꓒꓴ ꓙꓳ ꓓꓰ ꓡꓰˍ ꓟ ꓢꓷꓸ ꓠꓲꓹ ꓙꓽ ꓜꓲꓼ ꓠꓲꓹ ꓥ ꓟꓲ ꓮꓽ ꓙꓵ ꓕꓱ ꓗꓪ ꓐꓰ ꓡꓰ ꓦꓵꓻ ꓓꓳ ꓡ꓿ ꓮ ꓡꓲ ꓕꓲ ꓗꓴꓷꓼ ꓗꓪ ꓐꓰ ꓡꓰ ꓬꓲ ꓫꓵꓼ ꓚꓰꓼ ꓡ ꓟ ꓕꓱ ꓗꓪ ꓐꓰ ꓡꓰ ꓓꓳ ꓡ꓿ ꓕꓱ ꓟ ꓠꓬ Blessed nation ꓐꓯˍ ꓟ ꓟꓽ ꓥ ꓠꓽ ꓐꓯ꓿ ꓗꓷ ꓠꓴ ꓡꓯ ꓕꓲ ꓘꓶꓽ ꓠ ꓠꓬꓲ ꓟꓰ-ꓩ-ꓡ-ꓪ ꓐꓯˍ ꓟ ꓮꓸ ꓫꓵ ꓥ꓿ ꓠꓻ ꓡꓳ ꓟꓲ ꓟꓬ ꓢꓲ ꓢꓯꓸ ꓟ ꓐꓽ ꓕꓲ ꓟ ꓢꓲ ꓟꓰ-ꓩ-ꓡ-ꓪ ꓐꓽ ꓕꓲ ꓟ ꓢꓲ ꓟꓽ ꓥ꓿ ꓟꓰ-ꓩ-ꓡ-ꓪ ꓐꓯˍ ꓟ ꓠꓬ ꓔꓲ ꓐꓳ ꓬꓲꓻ ꓙꓬ ꓡꓲ ꓓꓽ ꓟ ꓕꓱ ꓗꓴꓷꓼ ꓕꓲ ꓟ ꓬꓲ ꓪꓴꓸ ꓔꓴ ꓔꓴ ꓟ ꓬꓲꓻ ꓙꓬ ꓡꓲ ꓓꓽ ꓟ ꓕꓲ ꓟ ꓥꓳ ꓫꓵ꓿ ꓲ-ꓖ-ꓡ ꓗꓪ ꓕꓱ ꓮꓲ-ꓖꓷ-ꓡꓲ-ꓗꓷ ꓥꓪ ꓔꓲ ꓟ ꓬꓲ ꓦ ꓡꓱ ꓚꓱꓹ ꓮꓽ ꓙꓵ ꓠꓬ ꓲ-ꓖꓷ-ꓡꓲ-ꓗꓷ ꓥ ꓫꓵ ꓘꓴ ꓜꓲ ꓞꓳ꓿ ꓪꓴꓸ ꓠꓬꓲ ꓲ-ꓖꓷ-ꓡꓲ-ꓗꓷ ꓥꓪ ꓟꓽ ꓓꓵꓽ ꓢꓴ ꓠꓲꓸ ꓐꓯ ꓧꓹ ꓓꓴ ꓬꓰˍ ꓟ ꓓꓲ-ꓠꓴ-ꓟꓲ-ꓠꓲ-ꓫꓲ ꓬꓲ ꓖꓶ ꓬꓲ ꓢꓴ ꓕꓱ ꓧꓳꓽ ꓟ ꓡ ꓠꓬ ꓬꓲ ꓪꓽ ꓠꓬ ꓘꓶꓻ ꓙꓵ ꓮ ꓔꓳ ꓡꓰ ꓞꓳ ꓢꓰꓼ ꓡꓯꓼ ꓐꓳ ꓔꓶꓸ ꓓꓴ ꓕꓯꓼ ꓢꓰꓼ ꓕꓱ ꓡꓱ ꓢꓰꓼ ꓡꓯꓽ ꓘꓳ ꓠꓬꓲ ꓖꓳ ꓟ ꓠꓬ ꓠꓬꓲ ꓪ꓿ ꓖꓳ ꓕꓯ ꓠꓬ ꓒꓬꓱ-ꓣꓷ-ꓔꓷ ꓐꓯˍ ꓟ ꓢꓲꓽ ꓫꓬ ꓢꓴ ꓕꓱ ꓧꓳꓽ ꓟ ꓠꓬ ꓖꓳ ꓓꓱ ꓕꓲ ꓘꓳ ꓞꓳ ꓫꓱ ꓫꓱ ꓐꓰ ꓠꓱ ꓫꓵ ꓠꓱ ꓟ ꓪ ꓬꓲ ꓮ ꓡꓲ ꓠꓱ ꓮ ꓡꓲ ꓦ ꓡꓱ ꓠꓲꓹ ꓫꓵ ꓢꓴ ꓐꓴ ꓠꓬ ꓦ ꓡꓱ ꓟꓽ ꓠ ꓦ ꓡꓱ ꓟꓽ ꓠ ꓠꓬ ꓢꓰꓼ ꓡ ꓟ ꓗꓪ ꓐꓰ ꓮ ꓡꓲ ꓬꓰ ꓐꓯ ꓠꓬ ꓬꓲ ꓪꓽ ꓕꓲ ꓜꓴˍ ꓟ ꓠꓬ ꓮ ꓡꓲ ꓗꓷ ꓡꓰ ꓮ ꓗꓷ ꓡꓰ ꓜꓲ ꓗꓳꓸ ꓡ ꓟ ꓠꓬꓲ ꓕꓲ ꓔꓴ ꓫꓵꓽ ꓠꓬ ꓗꓳꓸ ꓕꓯ ꓟ ꓦꓬꓼ ꓠꓬꓲ ꓗꓪ ꓪꓴꓸ ꓠꓬ ꓮ ꓡꓲ ꓗꓷ ꓡꓰ ꓜꓲ ꓐꓯ ꓠꓬ ꓐꓲ ꓦꓲ ꓟꓽ ꓙꓳ꓿ ꓬꓲ ꓙꓬ ꓡꓲ ꓟꓲ ꓮ ꓟꓶ ꓟ ꓫꓱ ꓫꓱ ꓦ ꓡꓱ ꓐꓳ ꓓꓻ ꓫꓵꓽ ꓟꓽ ꓙꓳ꓿ ꓣꓱꓽ ꓡꓰ ꓔꓲ ꓐꓳ ꓕꓲ ꓟ ꓙꓳ꓿ ꓪꓴꓸ ꓟꓬ ꓟꓲꓽ ꓦꓲ ꓙꓱꓽ ꓕꓯ ꓙꓰ ꓕꓲ ꓫꓵꓽ ꓔꓲ ꓐꓳ ꓕꓲ ꓟ ꓧꓪ ꓬꓲ ꓠꓬꓲ ꓮ ꓡꓲ ꓗꓷ ꓡꓰ ꓗꓷ ꓡꓰ ꓜꓲ ꓡꓯ ꓣꓳ ꓠꓬ ꓗꓴꓷꓼ ꓬꓲ ꓔꓱꓹ ꓬꓲ ꓕꓲ ꓗꓴꓷꓼ ꓔꓶ ꓙꓰ ꓢꓲ ꓠꓬꓲ ꓪꓴ-ꓢ ꓔꓯ ꓔꓱꓹ ꓔꓱꓹ ꓡꓰ ꓪꓴꓸ ꓓꓵ ꓕꓱˍ ꓟ ꓪꓴ-ꓢ ꓔꓯ ꓦ ꓡꓱ ꓐꓳˍ ꓟ ꓗꓴꓷꓼ ꓕꓲ ꓟ ꓔꓶ ꓙꓰ ꓡꓯ ꓐꓯ ꓫꓵ꓿ ꓗꓴꓷꓼ ꓕꓲ ꓟ ꓬꓲ ꓪꓴꓸ ꓔꓶˍ ꓟ ꓠꓬ ꓪꓴ-ꓢ ꓔꓯ ꓪꓴꓸ ꓓꓵ ꓕꓱˍ ꓟ ꓮ ꓡꓲ ꓠꓱ ꓮ ꓡꓲ ꓪꓴꓸ ꓓꓵ ꓕꓱ ꓠꓹ ꓟ ꓐꓱ ꓶ ꓔꓶ ꓔ ꓟ ꓗꓴꓷꓼ ꓥ ꓡꓳ꓿ ꓥꓳ꓿ ꓕꓱ ꓟ ꓪꓴ-ꓢ ꓔꓯ ꓮ ꓡꓲ ꓠꓱ ꓮ ꓡꓲ ꓪꓴꓸ ꓓꓵ ꓕꓱ ꓐ ꓡ ꓟ ꓖꓪ ꓔꓬ ꓐꓯ ꓪꓴꓸ ꓓꓵ ꓕꓱ ꓟꓽ ꓓ꓿ ꓗꓷ ꓖꓴ ꓫꓵ ꓲ-ꓖꓷ-ꓡꓲ-ꓗꓷ ꓟꓽ ꓓꓴ ꓟ ꓠꓬ ꓮꓸ ꓔꓳ ꓞꓳ ꓫꓵꓼ ꓡ ꓕꓯ ꓔꓶ ꓫꓵꓼ ꓡ ꓕꓱ ꓟ ꓗꓪ ꓐꓰ ꓔꓬ ꓟꓽ ꓓ ꓐꓯ ꓠꓬꓲ ꓮ ꓡꓲ ꓠꓱ ꓮ ꓡꓲ ꓪꓴ-ꓢ ꓔꓯ ꓦ ꓡꓱ ꓠꓹ ꓟ ꓗꓴꓷꓼ ꓕꓲ ꓟ ꓔꓶ ꓬꓰ ꓡꓯ ꓐꓯ ꓢꓲ ꓠꓬꓲ ꓬꓲ ꓙꓬ ꓡꓲ ꓕꓲ ꓟ ꓧꓪ ꓖꓶ ꓟ ꓠꓬ ꓔꓲ ꓑꓳ ꓖꓶ ꓟ ꓡꓰ ꓬꓲ ꓟꓬꓱꓽ ꓡꓰ ꓐꓯ ꓟꓰ-ꓩ-ꓡ-ꓪ ꓕꓱ ꓗꓪ ꓪꓴꓸ ꓔꓴ ꓔꓴ ꓡꓳ꓿ ꓗꓴꓷꓼ ꓕꓲ ꓟ ꓕꓱ ꓗꓪ ꓪꓴꓸ ꓔꓴ ꓔꓴ ꓡꓳ꓿ ꓥꓳ꓿ ꓖꓳ ꓕꓯ ꓠꓬ ꓬꓲ ꓙꓬ ꓡꓲ ꓠꓬ ꓕꓱ ꓑ-ꓢꓲ-ꓩꓲ ꓕꓱ ꓬꓲ ꓡꓲ ꓐꓱ ꓓꓽ ꓟ ꓕꓱ ꓟ ꓠꓬ ꓮꓽ ꓘꓶꓸ ꓦꓶ ꓠꓴ ꓕꓯ-ꓕꓯ-ꓠꓲ ꓬꓲ ꓙꓬ ꓡꓲ ꓟꓽ ꓟꓳ꓿ ꓕꓯ-ꓕꓯ-ꓠꓲ ꓔꓲ ꓐꓳ ꓖꓳ ꓝꓮꓲ ꓓꓽ ꓟ ꓧꓳ ꓕꓴ ꓮ ꓕꓴ ꓕꓴ ꓫꓵꓽ ꓮ ꓘꓶꓸ ꓪꓽ ꓠꓬꓲ ꓟ ꓫꓬꓹ ꓔ ꓟ ꓡꓰ ꓪ ꓕꓯ ꓠꓬꓲ ꓗꓪ ꓗꓷ ꓠꓬꓲ ꓐꓶꓽ ꓖꓶ ꓡ ꓞꓳ ꓮꓽ ꓙꓵ ꓫꓵ ꓕꓲ ꓘꓶꓽ ꓛꓲ ꓥꓶˍ ꓟ ꓧꓯꓼ ꓓꓽ ꓟ ꓗꓪ ꓟꓬ ꓞꓲ ꓐꓯ ꓢꓲ ꓪꓴ-ꓢ ꓔꓯ ꓶꓼ ꓓꓰꓽ ꓪꓽ ꓘꓴ ꓡꓯꓼ ꓙꓱ ꓶ ꓢꓲ ꓠꓬꓲ ꓮ ꓡꓲ ꓡ ꓡ ꓖꓳ ꓪꓴ-ꓢ ꓠꓲꓹ ꓡꓶꓽ ꓗꓪ ꓐꓰ ꓡꓯꓼ ꓙꓱ ꓪꓽ ꓘꓴ ꓢꓲ ꓠꓬꓲ ꓪꓴ-ꓢ ꓔꓯ ꓪꓴꓸ ꓓꓵ ꓕꓱ ꓠꓹ ꓟ ꓔꓱꓹ ꓔꓱꓹ ꓟꓲ ꓐꓯ ꓟꓽ ꓥ꓿ ꓒꓴ ꓫꓵꓻ ꓘꓪ ꓠꓲꓹ ꓟ ꓡ ꓫꓵ ꓟꓽ ꓥ꓾ ꓫꓵꓻ ꓓꓵꓽ ꓠꓹ ꓟ ꓡ ꓫꓵ ꓟꓽ ꓥ꓾ ꓮꓸ ꓫꓵ ꓬꓰ ꓠꓹ ꓟ ꓡ ꓫꓵ ꓟꓽ ꓥ꓾ ꓮꓸ ꓫꓵ ꓐꓱ ꓶ ꓐꓯ ꓪꓴ-ꓢ ꓔꓯ ꓗꓸ ꓘꓪ ꓘꓪ ꓡꓰ ꓪꓴꓸ ꓓꓵ ꓕꓱ ꓠꓹ ꓟ ꓐꓱ ꓶ ꓢꓲ ꓑꓰ ꓫꓵ ꓪꓽ ꓘꓴ ꓢꓲ ꓠꓬꓲ ꓟꓰ ꓩꓴ ꓡ ꓪ ꓬꓲꓻ ꓙꓬ ꓡꓰ ꓪ ꓜꓲꓽ ꓢꓲ ꓠꓬꓲ ꓡ ꓠꓬ ꓪꓴ-ꓢ ꓡꓰ ꓧꓳꓽ ꓡꓳ ꓢꓲ ꓡꓲ ꓡꓲ ꓐꓰ ꓛꓲ ꓡꓳ꓿ ꓠꓲꓹ ꓲ-ꓖ-ꓡꓯ ꓮ ꓟꓶ ꓟ ꓖꓳ ꓫꓵ ꓖꓳ ꓫꓵ ꓡꓰ ꓥ꓾ ꓟꓯ-ꓢ-ꓛꓴ-ꓢꓯ ꓠꓬꓲ ꓕꓱ ꓥ ꓫꓵ ꓠꓬꓲ ꓲ-ꓖ-ꓡꓯ ꓠꓴ ꓛꓲ ꓡꓳ꓿ ꓠꓴ ꓛꓲ ꓡ ꓕꓯ ꓡꓰ ꓬꓰ ꓔꓲ ꓐꓳ ꓗꓯ ꓔꓯ ꓡꓰ ꓧꓳꓹ ꓟꓴ ꓢꓲ ꓠꓬꓲ ꓙꓳ ꓟꓲ ꓠꓯ ꓪ ꓟꓽ ꓬꓯꓼ ꓙꓰ ꓘꓶ ꓕꓯ ꓡꓯ ꓡꓰ ꓐꓯ ꓐꓯ ꓠꓬ ꓮꓽ ꓙꓵ ꓢꓴ ꓮꓽ ꓙꓵ ꓢꓴ ꓕꓲ ꓡꓰ ꓐꓰ ꓪꓴ-ꓢ ꓔꓯ ꓫꓸ ꓟꓳ ꓶ ꓓꓰꓽ ꓪ ꓘꓴ ꓡꓳ꓿ ꓐꓹ ꓐ ꓪꓴ-ꓢ ꓠꓴ ꓡꓰ ꓥꓪ ꓠꓴ ꓔꓯ ꓔ ꓙ ꓢꓲ ꓠꓬꓲ ꓕꓲ ꓘꓶ ꓛꓲ ꓥꓶ ꓟ ꓬꓲꓻ ꓡꓴꓽ ꓐꓱ ꓓꓽ ꓟ ꓐꓰ ꓗꓳꓸ ꓡ ꓢꓲ ꓠꓬꓲ ꓥꓪ ꓠꓴ ꓮ ꓡꓲ ꓟꓬ ꓠꓬ ꓮ ꓡꓲ ꓠꓴ ꓔꓯ ꓪꓴꓸ ꓓꓵ ꓕꓱ ꓐ ꓡ ꓟ ꓗꓴꓷꓼ ꓕꓯ ꓟ ꓗꓪ ꓠꓬꓲꓸ ꓟꓲ ꓥꓪ ꓠꓴ ꓛꓲ ꓡꓳ꓿ ꓥꓪ ꓠꓴ ꓟꓲ ꓠꓯ ꓟꓽ ꓕꓳꓼ ꓙꓰ ꓧꓶꓸ ꓕꓯ ꓡꓰ ꓠꓴ ꓔꓯ ꓶꓼ ꓓꓰꓽ ꓪꓽ ꓘꓴ ꓡꓯꓼ ꓙꓱ ꓥꓳ꓿ ꓠꓴ ꓕ ꓡ ꓕꓯ ꓦꓲ ꓘꓴꓽ ꓪ ꓟꓽ ꓛꓲ ꓡ ꓕꓯ ꓠꓴ ꓪꓽ ꓘꓴ ꓟꓽ ꓪꓽ ꓘꓴ ꓕꓲ ꓐꓱ ꓟ ꓟꓽ ꓧꓪꓸ ꓛꓲ ꓠꓬꓲ ꓗꓹ ꓛꓲ ꓠꓬꓲ ꓐꓰ ꓗꓪ ꓡ ꓧꓶꓸ ꓧꓶꓸ ꓔꓶꓹ ꓓꓵꓽ ꓬꓰ ꓡꓯ ꓐꓯ꓿ ꓕꓻ ꓬꓯꓼ ꓙꓰ ꓦꓰꓽ ꓪꓽ ꓘꓴ ꓡꓯꓼ ꓙꓱ ꓖꓳ ꓡꓱ ꓠꓬꓲ ꓠꓬꓲꓸ ꓠꓬꓲ ꓖꓳ ꓐꓰ ꓥꓪ ꓠꓴꓽ ꓠꓬ ꓠꓴ ꓔꓯ ꓪꓴꓸ ꓓꓵ ꓕꓱꓼ ꓟ ꓦ ꓔꓱꓹ ꓔꓯ ꓪꓴꓸ ꓓꓵ ꓕꓱꓼ ꓟ ꓗꓴꓷꓼ ꓔꓶ ꓠꓹ ꓟ ꓐꓱ ꓟꓲ ꓠꓯ ꓕꓲ ꓟ ꓪ ꓕꓳꓼ ꓙ ꓥꓪ ꓠꓴꓽ ꓔꓯ ꓬꓰ ꓙ ꓡꓯ꓿ God help me ꓐꓯ ꓟ ꓐꓯ ꓘꓶ ꓖꓳ ꓕꓲ ꓘꓶ ꓟ ꓮ ꓟꓶ ꓗꓪ ꓛꓲ ꓐꓯ ꓘꓶ ꓖꓳ ꓟ ꓔꓯ ꓓꓽ ꓟ ꓓ ꓥ ꓕ ꓑꓳ ꓪꓵꓼ ꓘꓶ ꓖꓶ ꓕꓯ God help me ꓐꓯ ꓟ ꓐꓯ ꓡꓳ꓿ ꓖꓳ ꓕꓲ ꓣꓳ ꓐꓯ ꓟ ꓗꓪ ꓐꓰ ꓮ ꓟꓶ ꓗꓪ ꓛꓲ ꓐꓯ ꓡꓳ꓿ ꓗꓴꓷꓼ ꓕꓲ ꓟ ꓐꓽ ꓛꓲ ꓓ ꓡꓯ꓿ ꓮ ꓡꓲ ꓗꓹ ꓠꓬꓲ ꓪꓴ-ꓢ ꓟꓬꓱ ꓗꓪ ꓐꓰ ꓔꓶ ꓔ꓾ ꓪꓴ-ꓢ ꓔꓯ ꓔꓱꓹ ꓔꓱꓹ ꓪꓴꓸ ꓓꓵ ꓕꓱ ꓟ ꓗꓴꓷꓼ ꓐꓯ ꓢꓲ ꓔꓶ ꓔ ꓟ ꓙꓳ ꓫꓱꓹ ꓙꓳ ꓟ ꓗꓴꓷꓼ꓿ ꓮ ꓡꓲ ꓐꓯ ꓠꓬ ꓬꓲ ꓧꓳꓽ ꓧꓪ ꓠꓬ ꓬꓲ ꓪꓴ-ꓢ ꓥ ꓡꓳ꓿ ꓥꓳ ꓮ ꓡ ꓛꓲ ꓣꓳ ꓶꓻ ꓡꓯꓼ ꓟ ꓗꓪ ꓬꓲ ꓟꓶꓽ ꓬꓲ ꓫꓬꓹ ꓐꓯ ꓟꓽ ꓠ ꓬꓲ ꓐꓰ ꓡꓰ ꓪ ꓛꓲ ꓐꓵ ꓫꓴ ꓥꓳ꓿ ꓮ ꓡꓲ ꓗꓹ ꓠꓬꓲ ꓪꓴ-ꓢ ꓔꓯ ꓟꓽ ꓘꓳ ꓣꓴ ꓠꓲꓹ ꓫꓵ ꓟ ꓬꓲ ꓔꓲ ꓬꓰ ꓪꓴ-ꓢ ꓟꓽ ꓙꓳ ꓐꓯ ꓢꓲ ꓮ-ꓟꓷ-ꓣꓷ-ꓗꓷ ꓡ ꓞꓳ ꓗꓳ ꓕꓲ ꓧꓳꓽ ꓟ ꓡꓰ ꓧꓳꓹ ꓟꓳˍ ꓟ ꓟꓬꓽ ꓢ ꓡꓰ ꓟ ꓗꓪ ꓗꓴꓷꓼ ꓕꓲ ꓟ ꓠꓬ ꓶꓻ ꓡꓯꓼ ꓐꓵ ꓠꓬꓲ ꓮ ꓟꓶ ꓡꓲ-ꓑ-ꓑ-ꓡꓲ-ꓗꓷ ꓕꓲ ꓪꓽ ꓓꓯ ꓡ ꓕꓯ ꓡꓲ ꓗꓷ ꓡꓰ ꓪ꓿ ꓪꓴꓸ ꓔꓲ ꓑ ꓖꓶ ꓠꓬꓲ ꓮꓽ ꓚꓱꓹ ꓫꓵꓽ ꓠꓬ ꓮꓽ ꓚꓱꓹ ꓔꓲ ꓠꓬ ꓮꓽ ꓚꓱꓹ ꓫꓵꓽ ꓗꓷ ꓡꓳ ꓕꓱ꓿ ꓶꓻ ꓡꓯꓼ ꓐꓱ ꓒ ꓠꓬ ꓟꓶ ꓥ꓾ ꓶꓻ ꓡꓯꓼ ꓐꓱ ꓒ ꓠꓬ ꓶꓻ ꓡꓯꓼ ꓢꓲ ꓒ ꓗꓷ ꓡꓳ ꓕꓱ꓿ ꓟꓽ ꓥ꓾ ꓶꓻ ꓡꓯꓼ ꓐꓱ ꓒ ꓠꓬ ꓶꓻ ꓡꓯꓼ ꓢꓲ ꓒ ꓗꓷ ꓡꓳ꓿ ꓕꓲ ꓟꓬ ꓞꓲ ꓪ ꓕꓲ ꓑ ꓣꓳ ꓧꓳ ꓕꓲ ꓣꓱꓽ ꓕꓲ ꓟ ꓡꓰ ꓟ ꓟ ꓡꓰ ꓖꓼ ꓟ ꓠ ꓢꓷꓸ ꓠꓲꓹ ꓢꓷꓸ ꓠꓲꓹ ꓬꓲ ꓫꓵꓽ ꓬꓲ ꓫꓵꓽ ꓬꓲ ꓡꓰ ꓓꓳ ꓡ꓿ ꓮꓽ ꓙꓵ ꓟꓲ ꓠꓯ ꓗꓪ ꓢꓷꓸ ꓠꓲꓹ ꓮꓽ ꓙꓵ ꓕꓲ ꓪ ꓐꓰ ꓓꓳ ꓡ ꓥ꓿ ꓙ ꓑ ꓠꓬ ꓧꓪ ꓒꓴ ꓫꓵꓽ ꓢꓷꓸ ꓠꓲꓹ ꓗꓪ ꓡ ꓣꓴ ꓢꓲ ꓠꓬꓲ ꓬꓲ ꓔꓯ ꓛꓳ ꓠꓬꓲ ꓬꓲ ꓔꓯ ꓟ ꓡꓰ ꓥ꓿ ꓧꓶꓽ ꓒ ꓠꓬ ꓧꓶꓽ ꓒꓴ ꓧꓶꓽ ꓖꓶ ꓫꓵꓽ ꓧꓪ ꓒꓴ ꓫꓵꓽ ꓢꓷꓸ ꓠꓲꓹ ꓣꓴ ꓦꓲ ꓠꓬꓲ ꓟꓽ ꓪꓴꓸ ꓐꓰ ꓘꓴꓽ ꓣꓴ ꓠꓬꓲ ꓗꓶꓸ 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 ꓬꓰ ꓟ ꓕꓯ ꓠꓬ ꓢꓸ ꓔꓳ ꓢꓸ ꓒꓯꓼ ꓗꓪ ꓠꓴ ꓟ ꓧꓪ ꓪꓰ ꓟ ꓡꓰ ꓑꓬꓱꓼ ꓡꓳ꓿ ꓖꓴ ꓖꓴ ꓟ ꓡꓰ ꓣꓱꓽ ꓟ ꓠꓳ ꓣꓳ ꓗꓪ ꓠꓬ ꓙꓳ ꓛꓰꓽ ꓣꓳ꓿ ꓮ ꓟꓲ ꓫꓵ ꓟꓲ ꓥꓪ ꓠꓬꓲ ꓐ ꓡ ꓟ ꓔꓲ ꓪꓰ ꓕꓲ ꓡꓳꓸ ꓔꓬ ꓮ ꓫꓵ ꓓꓳ ꓡ ꓐꓯ ꓠꓬ ꓓꓳ-ꓠ ꓕꓱ ꓟ ꓕꓯ ꓕꓲ ꓕꓲ ꓬꓰ ꓖꓶ ꓟ ꓘꓴ ꓗꓪ ꓖꓶ ꓟ ꓑꓶꓸ ꓓꓴ ꓧꓶꓽ ꓒ ꓮ ꓘꓶ ꓛꓲ ꓢꓸ ꓙꓵ ꓡꓰ ꓟ ꓙ ꓖꓴ ꓠꓬ ꓟꓽ ꓐꓯ꓿ ꓖꓳ ꓡꓱ ꓥ ꓟꓲ ꓣꓳ ꓮꓽ ꓙꓵ ꓢꓴ ꓢꓯꓸ ꓟ ꓕꓲ ꓡꓰ ꓠꓬ ꓧꓶꓸ ꓕꓯ ꓟ ꓠꓬ ꓳ-ꓐ-ꓟ ꓪꓴꓽ ꓦꓬꓼ ꓠꓬꓲ ꓧꓶꓸ ꓕꓯ ꓟ ꓦꓬꓼ ꓠꓬꓲ ꓟ ꓠꓬ ꓧꓶꓽ ꓒ ꓗꓴꓷꓼ ꓗꓪ ꓮꓽ ꓙꓵ ꓝꓮꓲ ꓬꓰ ꓟ ꓗꓪ ꓔꓲ ꓩꓴ ꓖꓶ ꓥꓳ꓿ ꓖꓳ ꓠꓬ ꓬꓲ ꓒꓵꓽ ꓠꓽ ꓠꓹ ꓐꓰ ꓪꓴꓽ ꓪꓴꓽ ꓓꓵ ꓠꓹ ꓟ ꓐꓱ ꓝꓮꓲ ꓬꓰ ꓮꓽ ꓙꓵ ꓧꓶ ꓠꓬ ꓡꓳꓸ ꓔꓴ ꓟ ꓣꓳ ꓕꓽ ꓞꓳ ꓠꓬ ꓡꓱ ꓟꓲ ꓟꓽ ꓙꓳ ꓖꓪ ꓡꓰ ꓗꓷ ꓙꓰ ꓖꓴ꓿ ꓖꓳ ꓠꓬ ꓶꓻ ꓡꓯꓼ ꓟ ꓐꓵ ꓫꓴ ꓐꓵ ꓫꓴ ꓐꓵ ꓫꓴ ꓮ ꓟꓶ ꓠꓬ ꓕꓱ ꓟ ꓕꓲ ꓕꓶꓸ ꓩꓴ ꓖꓴ ꓕꓯ ꓠꓬ ꓡꓰ ꓗꓹ ꓐꓯ ꓠꓬ ꓮ ꓘꓴ ꓟ ꓕꓲ ꓕꓶꓸ ꓖꓳ ꓐꓯ ꓠꓬ ꓖꓳ ꓟ ꓝꓮꓲ ꓬꓰ ꓟꓽ ꓙꓵ ꓕꓽ ꓔꓯ ꓟꓴ ꓡ ꓥꓳ꓿ ꓥꓳ ꓬꓲ ꓒꓵꓽ ꓠꓬ ꓔꓯ ꓓꓯ ꓥꓳ꓿ ꓖꓳ ꓥ ꓟꓲ ꓝꓮꓲ ꓬꓰ ꓟꓽ ꓙꓵ ꓕꓽ ꓔꓯ ꓟꓴ ꓡ ꓥꓳ꓿ ꓧꓶꓽ ꓒ ꓠꓬ ꓟꓬꓱꓽ ꓟꓽ ꓙꓳ꓿ ꓕꓱ ꓠꓬ ꓧꓶꓸ ꓕꓯ ꓠꓬ ꓖꓪ ꓝꓮꓲ ꓬꓰ ꓠꓬ ꓧꓶꓽ ꓒ ꓠꓬ ꓝꓮꓲ ꓬꓰ ꓥꓪ ꓟꓬꓱꓽ ꓬꓰ ꓠꓬ ꓔꓶ ꓕꓽ ꓔꓶ ꓢꓴ ꓟꓽ ꓙꓳ ꓠꓬꓲ ꓮꓸ ꓫꓵ ꓔꓶ ꓡ ꓘꓶꓽ ꓢ ꓔꓶ ꓔ ꓟ ꓣꓳ ꓮꓸ ꓠꓴ ꓛꓵꓽ ꓔꓶ ꓡ ꓟ ꓣꓳ USA ꓗꓪ ꓣꓳ ꓟꓬ ꓢꓲ ꓕꓲ ꓠꓬꓲ ꓕꓲ ꓠꓬꓲ ꓮꓽ ꓙꓵ ꓮꓸ ꓠꓴ ꓛꓵꓽ ꓠꓴ ꓔꓶ ꓟ ꓕꓲ ꓟ ꓮꓽ ꓙꓵ ꓖꓪ꓿ ꓮ ꓟꓬ ꓠꓯꓸ ꓮ ꓟꓬ ꓖꓶ ꓥ ꓥꓪ ꓠꓴ ꓖꓶ ꓥ ꓐꓰ ꓪꓴꓻ ꓫꓵ꓿ ꓮ ꓟꓶ ꓖꓳ ꓟ ꓕꓯ ꓫꓵ ꓪ ꓮ ꓘꓳ ꓕꓲ ꓕꓲ ꓖꓳ ꓩꓴ ꓖꓳ ꓐꓯ ꓕꓯ ꓠꓬ ꓧꓶꓽ ꓒ ꓪꓴꓻ ꓟꓽ ꓘꓴ ꓖꓳ ꓕꓯ ꓠꓬ ꓕꓱ ꓪ ꓮꓸ ꓠꓴ ꓔꓶ ꓢꓴ ꓧꓳꓽ ꓟ ꓠꓬ ꓓꓵꓽ ꓙ ꓪꓴꓽ ꓧꓶ ꓫꓵ ꓐꓰ ꓓꓵꓽ ꓙ ꓫꓵ ꓟꓽ ꓥ꓿ ꓮ ꓟꓯ-ꓣꓲ-ꓗꓷ ꓪꓴꓽ ꓕꓲ ꓕꓲ ꓬꓲ ꓓꓳ ꓡ ꓟ ꓮꓸ ꓠꓴ ꓕꓲ ꓟ ꓗꓪ ꓐꓰ ꓜꓽ ꓫꓵꓽ ꓬꓲ ꓓꓳ ꓫꓵꓽ ꓬꓲ ꓫꓵꓽ ꓬꓲ ꓮꓸ ꓟꓬ ꓫꓵꓽ ꓓꓵꓽ ꓙ ꓓꓵꓽ ꓙ ꓠꓬꓲ ꓬꓲ ꓫꓵꓽ ꓬꓲ ꓫꓵꓽ ꓫꓬꓹ ꓓꓳ ꓡꓳ꓿ ꓓꓵꓽ ꓙ ꓟꓶ ꓓꓴ ꓬꓲ ꓓꓽ ꓟ ꓕꓲ ꓫꓵꓽ ꓠꓬ ꓫꓵꓽ ꓥ ꓐꓯ ꓠꓬ ꓧꓳꓹ ꓕꓲ ꓫꓵꓽ ꓫꓬꓹ ꓓꓳ ꓡꓳ꓿ ꓮꓸ ꓠꓴ ꓕꓲ ꓟ ꓗꓪ ꓐꓰ ꓓꓵꓽ ꓙ ꓟꓶ ꓐꓹ ꓐ ꓐꓰ ꓡꓳ ꓡꓳ ꓐꓰ ꓖꓳ ꓡꓱ ꓟꓲ ꓤꓰꓽ ꓟ ꓠꓬ ꓮꓽ ꓘꓶꓸ ꓐꓯ ꓠꓬ ꓧꓳꓽ ꓒꓬꓹ ꓖꓳ ꓟ ꓔꓯ ꓕꓲ ꓟꓲ ꓠꓬ ꓗꓷ ꓧꓳꓽ ꓘꓴ ꓕꓲ ꓪꓴꓽ ꓕꓲ ꓪꓴꓽ ꓟ ꓡꓰ ꓑꓪꓽ ꓐꓰ ꓡꓳ ꓗꓷ ꓘꓴ ꓘꓴ ꓟ ꓗꓷ ꓡꓰ ꓬꓲ ꓓꓴ ꓡꓰ ꓟ ꓓꓴ ꓡꓰ ꓓꓳ-ꓠ ꓕꓵꓼ ꓡꓰ ꓢ ꓟꓳ ꓠ ꓗꓷ ꓮ-ꓟꓷ-ꓣꓲ-ꓗꓷ ꓐꓴ ꓟꓶ ꓤ ꓟ ꓥ ꓠꓬ ꓟꓳꓻ ꓓꓳ ꓟ ꓡ ꓕꓯ ꓡꓰ ꓘꓴ ꓘꓴ ꓟ ꓗꓷ ꓡꓰ ꓪꓴ ꓠꓴ ꓟꓶ ꓤ ꓟ ꓥ ꓣꓳ ꓟꓳꓻ ꓓꓳ ꓟ ꓮ ꓟꓶ ꓕꓯ ꓮ ꓔꓯ ꓕꓲ ꓕꓯ ꓫꓵꓽ ꓪ ꓠꓬ ꓗꓪ ꓬꓲ ꓓꓴ ꓓꓴ ꓡꓰ ꓟ ꓥ ꓬꓲ ꓫꓵꓽ ꓬꓲ ꓫꓵꓽ ꓮꓽ ꓟꓬꓹ ꓫꓬꓹ ꓓꓳ ꓡ ꓪꓴꓸ ꓠꓶꓸ ꓟꓲ ꓪꓴ-ꓢ ꓡꓰ ꓬꓲ ꓪꓽ ꓔꓯ ꓖꓶ꓾ ꓢꓯꓼ ꓪꓽ ꓟꓲ ꓬꓲ ꓮꓽ ꓔꓯ ꓖꓶ꓾ ꓒꓴ ꓤ ꓫꓵꓻ ꓟꓲ ꓬꓲ ꓮꓽ ꓔꓯ ꓖꓶ꓿ ꓕꓲ ꓟ ꓠꓬ ꓮꓸ ꓫꓵ ꓑꓶꓸ ꓓꓴ ꓥ ꓠꓽ ꓐꓯ ꓪꓴ-ꓢ ꓔꓯ ꓬꓲ ꓧꓳꓽ ꓧꓪ ꓔꓯ ꓪꓴ-ꓢ ꓚꓬꓹ ꓟ ꓗꓪ ꓐꓰ God help me ꓐꓯˍ ꓟ ꓪꓴ-ꓢ ꓥꓪ ꓔꓯ ꓬꓰ ꓙ ꓡꓯ ꓐꓯˍ ꓟ ꓕꓱ ꓕꓲ ꓘꓶꓽ ꓟ ꓗꓪ ꓐꓰ ꓥ ꓫꓵ꓿ ꓗꓴꓷꓼ ꓓꓰ ꓙꓵꓽˍ ꓟꓲ ꓪꓴ-ꓢ ꓥꓪ ꓔꓯ ꓬꓰ ꓙ ꓡꓯ꓿ ꓠꓯ ꓥ ꓬꓲ ꓬꓰ-ꓢꓴ ꓠꓬ ꓪꓴ-ꓢ ꓔꓯ ꓘꓴꓻ ꓟ ꓮꓸ ꓫꓵ ꓥ ꓢꓸ ꓔꓳ ꓢꓸ ꓑꓯꓼ ꓐꓯ ꓢꓴ ꓟꓽ ꓙꓳˍ ꓠꓴ ꓐꓯ꓿ ꓕꓱ ꓕꓲ ꓧꓳꓽ ꓟ ꓠꓬ ꓪꓴꓸ ꓔꓲ ꓫꓵ ꓟꓽ ꓓꓵꓽ ꓙ ꓗꓴꓸ ꓫꓵ ꓪꓴ-ꓢ ꓔꓯ ꓟꓽ ꓢꓷꓸ ꓢꓴ ꓡ ꓞꓳ꓿ ꓥ ꓟꓲ ꓠꓬ ꓬꓲ ꓪꓽ ꓠꓬ ꓪꓽ ꓜꓲ ꓟꓸ ꓟꓲ ꓚ ꓚ ꓬꓲ ꓢꓲ ꓡ ꓘꓶꓻ ꓔꓬ ꓢꓴ ꓥꓳ꓿ ꓖꓳ ꓡꓱ ꓟꓲ ꓕꓱ ꓡꓱ ꓐꓯ ꓡꓯ꓿ ꓬꓲ ꓪꓽ ꓓꓵꓽ ꓙ ꓚꓱꓹ ꓡꓯ ꓔꓯ ꓟꓳꓸ ꓙꓰ ꓶ ꓠꓽ ꓐꓯ꓿ ꓪꓴ-ꓢ ꓐꓰ ꓬꓲ ꓔꓱꓹ ꓬꓲ ꓕꓲ ꓖꓽ ꓪ ꓔꓬ ꓢꓲ ꓠꓬꓲ ꓪꓴ-ꓢ ꓬꓲ ꓬꓲ ꓔ ꓟ ꓡꓯꓼ ꓟꓲ ꓕꓱ ꓟ ꓔꓯ ꓡꓳ ꓩꓴ ꓖꓶ ꓢꓲ ꓠꓬꓲ ꓢ-ꓓꓯ ꓡꓯ ꓖꓶ ꓠꓬꓲ ꓬꓲ ꓠꓬ ꓢꓲꓽ ꓫꓬ ꓢꓴ ꓐꓰ ꓠꓬꓲ ꓪꓴ-ꓢ ꓟꓴꓽ ꓗꓪ ꓝꓲ ꓓꓴ ꓬꓲ ꓐꓰ ꓕꓲ ꓡꓰ ꓮꓽ ꓙꓵ ꓠꓱꓸ ꓐꓯ ꓞꓳ ꓡꓯ ꓟꓽ ꓓꓵꓽ ꓡ ꓝꓲ ꓕꓲ ꓫꓵꓽ ꓡ ꓞꓳ ꓡꓰ ꓧꓳꓹ ꓟꓴ ꓬꓲ ꓐꓯ ꓔꓬ ꓟ ꓐꓯ ꓘꓶ ꓥ ꓡꓯ꓿ ꓬꓲ ꓠꓬꓲ ꓪꓴꓽ ꓕꓽ ꓓꓵꓽ ꓙ ꓧꓶꓸ ꓡꓰ ꓝꓲ ꓪꓴ-ꓢ ꓠꓬ ꓣꓳ ꓬꓲ ꓧꓳꓽ ꓧꓪ ꓠꓬ ꓣꓳ ꓪꓴ-ꓢ ꓥꓳ ꓐꓯ ꓕꓯ ꓠꓬ ꓞꓳ ꓫꓵꓽ ꓖꓳ ꓟ ꓠꓬ ꓮ ꓡꓲ ꓐꓰ ꓓꓶꓽ ꓛꓰꓹ ꓟꓲ ꓟꓽ ꓛꓰꓹ ꓥꓳ꓿ ꓕꓲ ꓟ ꓔꓯ ꓠꓴ ꓘꓳ ꓣꓴ ꓟꓽ ꓘꓳ ꓣꓴ꓾ ꓟꓽ ꓘꓳ ꓣꓴ ꓐꓯ ꓠꓴ ꓜꓽ ꓞꓹ ꓜꓽ ꓟꓳ꓿ ꓕꓲ ꓟ ꓗꓪ ꓬꓲ ꓠꓴ ꓜꓽ ꓜꓽ ꓔꓬ ꓡ ꓐꓯ ꓟꓽ ꓥ ꓡ꓿ ꓕꓱ ꓘꓶꓻ ꓛꓲ ꓡꓰ ꓠꓴ ꓟꓽ ꓘꓳ ꓣꓴ ꓐꓯ ꓕꓯ ꓮ ꓡꓲ ꓬꓰ ꓜꓽ ꓡꓰ ꓢꓲ ꓜꓽ ꓟꓳ꓿ ꓮ-ꓟꓷ-ꓣꓲ-ꓗ ꓡꓰ ꓕꓽ ꓔꓬ ꓟꓳ꓿ ꓕꓱ ꓣꓱꓽ ꓟꓲ ꓕꓯꓽ ꓢꓲ ꓪ ꓒꓱꓼ ꓞꓹ ꓟ ꓕꓲ ꓘꓶꓻ ꓛꓲ ꓪꓽ ꓠꓬꓲ ꓟ ꓒꓱꓼ ꓞꓹ ꓡꓳ꓿ ꓖꓳ ꓡꓱ ꓦꓲ ꓠꓬꓲ ꓞꓳ ꓫꓵꓽ ꓙ ꓖꓴ ꓐꓯˍ ꓟ ꓠꓬ ꓪꓴ-ꓢ ꓔꓯ ꓕꓲ ꓔꓲꓸ ꓕꓽ ꓘꓴ ꓖꓳ ꓟ ꓔꓯ ꓳ ꓘꓰ ꓐꓰ ꓫꓱꓸ ꓖꓶ ꓢꓴ ꓮꓽ ꓘꓶꓸ ꓙꓳ ꓦꓲ ꓠꓴ ꓕꓽ ꓬꓰ ꓪꓴ-ꓢ ꓐꓰ ꓕꓽ ꓧꓹ ꓖꓶ꓿ ꓞꓳ ꓫꓵꓽ ꓐꓯˍ ꓟ ꓠꓬ ꓪꓴ-ꓢ ꓐꓰ ꓗꓴꓸ ꓙꓲꓽ ꓙꓳˍ ꓥ꓿ ꓪꓴ-ꓢ ꓚꓰꓼ ꓔ ꓥ꓿ ꓠꓴ ꓞꓳ ꓫꓵꓽ ꓪꓴ-ꓢ ꓔꓯ ꓟꓽ ꓢꓷꓸ ꓟ ꓠꓬ ꓞꓳ ꓫꓵꓽ ꓖꓳ ꓟ ꓠꓬ ꓡꓰ ꓗꓷ ꓡꓰ ꓥ꓿ ꓐꓬ ꓡꓰ ꓥꓳ꓿ ꓔ ꓫꓵꓽ ꓫꓬ ꓡꓰ ꓥꓳ ꓕꓱ ꓟ ꓠꓬ ꓬꓲ ꓧꓪꓽ ꓠꓬ ꓬꓲ ꓪꓴ-ꓢ ꓥ ꓟ ꓞꓳ ꓫꓵꓽ ꓖꓳ ꓟ ꓠꓬ ꓶꓼ ꓙꓳ ꓫꓱ ꓙꓳˍ ꓡꓳ꓿ ꓠꓬꓲꓸ ꓟꓲ ꓥꓪ ꓐꓯ ꓠꓲꓹ ꓫꓵˍ ꓟ ꓐꓯ ꓘꓶꓽ ꓠꓬ ꓕꓱ ꓕꓲ ꓘꓶꓽ ꓟ ꓣꓳ ꓡꓲ ꓢꓴ ꓠꓬ ꓬꓲ ꓧꓪꓽ ꓧꓪꓽ ꓔꓯ ꓪꓴ-ꓢ ꓚꓬꓹ ꓔ ꓟ ꓠꓬ ꓮꓸ ꓠꓱꓸ ꓒꓵꓽ ꓒ ꓦꓬꓼ ꓠꓬꓲ ꓗꓪ ꓡꓰ ꓥ ꓡꓳ꓿ ꓠꓴ ꓪꓽ ꓕꓲ ꓐꓱ ꓟ ꓟꓽ ꓘꓳ ꓣꓴ ꓡꓯ꓿ ꓟꓬꓽ ꓐꓱ ꓟ ꓟꓸ ꓒ ꓟꓸ ꓟ ꓐꓴ ꓟꓽ ꓘꓳ ꓣꓴ ꓡꓯ꓿ ꓠꓲꓽ ꓦ ꓡꓱ ꓢꓴ ꓡꓰ ꓥ ꓣꓳ ꓠꓬ ꓪꓴ-ꓢ ꓡꓯꓸ ꓟꓽ ꓢꓷꓸ ꓠꓲꓽ ꓤ ꓢꓲ ꓤ ꓔꓯ ꓡꓰ ꓪꓴꓸ ꓓꓵ ꓕꓱ ꓢꓴ ꓡꓰ ꓥ ꓪꓴ-ꓢ ꓡꓯꓸ ꓢꓷꓸ ꓟ ꓠꓬ ꓢꓲ ꓟꓽ ꓧꓪꓽ ꓒꓴ ꓟꓸ ꓒ ꓪꓴ ꓡ ꓗꓸ ꓠꓯꓸ ꓪꓴ-ꓢ ꓔꓯ ꓢꓷꓸ ꓢꓴ ꓥ ꓡꓳ ꓐꓰ ꓐꓯ ꓢꓴ ꓟꓽ ꓥ ꓠꓴ ꓪ꓿ ꓮꓽ ꓟꓬꓹ ꓟꓽ ꓐꓯ ꓗꓳ ꓡ꓿ ꓐꓯ ꓗꓳ ꓡꓳ꓿ ꓣꓳ ꓠꓬ ꓪꓴ-ꓢ ꓔꓯ ꓢꓷꓸ ꓢꓴ ꓥ ꓟ ꓣꓳ ꓟꓽ ꓢꓷꓸ꓿ ꓥ ꓠꓴ ꓡ ꓐꓯ ꓡꓲ ꓢꓴ ꓠꓬ ꓪꓴ-ꓢ ꓔꓯ ꓮ ꓠꓱ ꓠꓱ ꓕꓯ ꓡꓰ ꓪꓴꓸ ꓓꓵ ꓕꓱ ꓔꓬ ꓢꓴ ꓥ ꓟ ꓔꓯ ꓣꓳ ꓟꓽ ꓢꓷꓸ꓿ ꓖꓳ ꓡꓱ ꓠꓬꓲ ꓣꓳ ꓠꓬ ꓠꓲꓽ ꓚꓳ ꓑꓸ ꓡꓰ ꓬꓲ ꓔꓬ꓿ ꓖꓳ ꓡꓱ ꓠꓬꓲ ꓪꓴꓽ ꓡ ꓟꓽ ꓓ ꓮ ꓟꓶ ꓪ ꓛꓲ ꓥ ꓟꓽ ꓥ꓿ ꓬꓲ ꓜꓲ ꓠꓽ ꓡꓯ ꓐꓯ ꓠꓬꓲ ꓣꓳ ꓡꓲ ꓢꓴ ꓠꓬ ꓪꓴ-ꓢ ꓔꓯ ꓮꓸ ꓠꓱ ꓒꓵꓽ ꓒ ꓦꓬꓼ ꓠꓬꓲ ꓕꓯ ꓡꓰ ꓪꓴ-ꓢ ꓔꓯ ꓢꓷꓸ ꓢꓴ ꓥ꓿ ꓥꓪ ꓕꓯꓽ ꓢꓲ ꓟꓸ ꓟꓲ ꓚ ꓗꓴꓸ ꓢꓴ ꓖꓳ ꓕꓲ ꓟ ꓓꓳ ꓡ ꓔꓬ ꓖꓪ꓿ ꓮ ꓡꓲ ꓗꓹ ꓐꓯ ꓮꓽ ꓙꓵ ꓢꓴ ꓖꓪ ꓡꓰ ꓡꓳꓸ ꓬꓰ ꓫꓵꓽ ꓥꓪ ꓡꓯꓸ ꓟꓽ ꓡꓳꓸ ꓡ ꓫꓵꓽ꓿ ꓠꓴ ꓡꓯꓸ ꓐꓯ ꓗꓷ ꓠꓬꓲ ꓣꓳ ꓡꓲ ꓢꓴ ꓫꓵꓽ ꓐꓯ ꓟ ꓠꓬ ꓮꓸ ꓠꓱ ꓕꓯ ꓡꓰ ꓪꓴ-ꓢ ꓔꓯ ꓢꓷꓸ ꓢꓴ ꓥ ꓡꓳ꓿ ꓠꓴ ꓔꓯ ꓟꓽ ꓠꓽ ꓠꓽ ꓐꓯ ꓗꓷ ꓠꓬꓲ ꓟꓽ ꓥ꓿ ꓟꓽ ꓐꓯ ꓗꓷ ꓠꓬꓲ ꓐꓯ ꓠꓬꓲ ꓥꓳ ꓪꓴ-ꓢ ꓔꓯ ꓢꓷꓸ ꓢꓴ ꓥ ꓡꓳ꓿ ꓣꓳ ꓠꓬ ꓕꓲ ꓞꓲꓼ ꓪꓴ-ꓢ ꓔꓯ ꓪꓴꓸ ꓓꓵ ꓕꓱꓼ ꓡ ꓢꓴ ꓥ꓿ ꓠꓱꓸ ꓐꓯꓼ ꓞꓳ ꓫꓵꓽ ꓠꓬ ꓖꓳ ꓡꓱ ꓫꓵꓽ ꓟꓽ ꓙꓳ꓿ ꓖꓳ ꓡꓱ ꓟꓲ ꓣꓳ ꓠꓬ ꓪꓴ-ꓢ ꓔꓯ ꓪꓴꓸ ꓓꓵ ꓕꓱꓼ ꓢꓲ ꓪꓴ-ꓢ ꓔꓲ ꓒ ꓗꓪ ꓐꓰ ꓪꓴ-ꓢ ꓡꓰ ꓣꓳ ꓠꓬ ꓔꓲ ꓡꓳ꓿ ꓶꓼ ꓤ ꓫꓱꓹ ꓤ ꓓꓰꓽ ꓡꓳ꓿ ꓠꓲꓽ ꓔꓲ ꓒ ꓗꓪ ꓐꓰ ꓠꓬ ꓠꓲꓽ ꓔꓯ ꓔꓲ ꓡ꓾ ꓠꓲꓽ ꓔꓯ ꓮ ꓡꓲ ꓪꓴꓸ ꓠꓲꓽ ꓔꓲ ꓠꓲꓽ ꓠꓬ ꓘꓳꓼ ꓡ ꓟ ꓗꓪ ꓐꓰ ꓬꓲ ꓟꓽ ꓘꓳꓼ ꓡ ꓠꓹ ꓟ ꓐꓯ ꓮ ꓶꓸ ꓢꓰꓼ ꓔꓲ ꓖꓶ꓾ ꓮ ꓪꓯꓼ ꓢꓰꓼ ꓔꓲ ꓖꓶ꓾ ꓗꓶꓸ ꓦꓲ ꓔꓲ ꓖꓶ꓾ ꓢ ꓘꓳꓼ ꓮ ꓶꓸ ꓒ ꓥ ꓡꓳ ꓐꓰ ꓗꓶꓸ ꓕꓲ ꓪꓴꓽ ꓕꓲ ꓟ ꓢꓰꓼ ꓔꓲ ꓖꓶ ꓔꓬ꓿ ꓖꓳ ꓟꓲ ꓠꓲꓽ ꓠꓬ ꓙꓵꓻ ꓠꓲꓽ ꓠꓬ ꓣꓳ ꓔꓯ ꓘꓳꓼ ꓡ ꓡꓳ ꓐꓯ ꓟ ꓣꓳ ꓙꓵꓻ ꓠꓬꓲ ꓣꓳ ꓠꓬ ꓬꓲ ꓔꓯ ꓔꓲ ꓖꓶ ꓔꓬ꓿ ꓪꓴ-ꓢ ꓠꓬ ꓣꓳ ꓔꓯ ꓶꓼ ꓤ ꓫꓱꓹ ꓤ ꓖꓶ ꓢꓴ ꓥ ꓡꓳ ꓐꓯ ꓟ ꓔꓯ ꓦ ꓡꓱ ꓐꓳ ꓢꓲ ꓪꓴ-ꓢ ꓔꓲ ꓣꓳ ꓫꓵꓽ ꓥꓪ ꓔꓯ ꓐꓯ ꓠꓬꓲ ꓮ ꓟꓶ ꓮꓽ ꓢꓴ ꓕꓯ ꓖꓳ ꓫꓵꓽ ꓥꓪ ꓠꓴꓽ ꓔꓲ ꓖꓶˍ ꓟ ꓔꓯ ꓘꓳ ꓟꓽ ꓒꓵꓽ ꓥ ꓟꓲ ꓘꓳ ꓣꓴ ꓐꓯˍ ꓟ ꓟꓽ ꓥ꓿ ꓡꓳꓹ ꓬꓰ ꓕꓯ ꓮ ꓡꓲ ꓐꓯ꓾ ꓮ ꓟꓯꓼ ꓮꓽ ꓟ ꓥ ꓟꓲ ꓢꓲ ꓕꓲ ꓣꓳ ꓮ ꓡ ꓐꓯ ꓓꓳ ꓡꓳ ꓡꓯ꓿ ꓮ ꓡꓲ ꓗꓹ ꓠꓬ ꓧꓶꓸ ꓕꓯ ꓕꓲ ꓡꓰ ꓐꓱ ꓫꓵ꓿ ꓮ ꓟꓶ ꓣꓱꓽ ꓡꓲ ꓢꓴ ꓠꓯꓸꓼ ꓗꓪ ꓮ ꓟꓯꓼ ꓐꓯ ꓕꓲ ꓟ ꓡꓯ ꓟꓽ ꓣꓱꓽ꓿ ꓮ ꓡꓲ ꓗꓹ ꓠꓬꓲ ꓥ꓿ ꓧꓪꓽ ꓒꓴ ꓟꓸ ꓒ ꓟꓸ ꓟ ꓪꓴꓽ ꓣꓱꓽ ꓡ ꓟꓸ ꓖꓶ ꓡ ꓢꓲ ꓡꓰ ꓟꓽ ꓣꓱꓽ ꓜꓲ꓿ ꓠꓲꓸ ꓐꓯ ꓞꓳ ꓫꓵꓽ ꓮꓽ ꓙꓵ ꓠꓬ ꓮ ꓟꓯꓼ ꓐꓯ ꓗꓷ ꓠꓬ ꓓꓴ ꓟꓴ ꓟꓴꓽ ꓖꓪ ꓕꓲ ꓟ ꓡꓯ ꓫꓬꓹ ꓢꓴ ꓖꓳ ꓓꓱ ꓕꓲ ꓘꓳ ꓢꓴ ꓓꓴ ꓟꓴ ꓟꓴꓽ ꓖꓪ ꓕꓲ ꓟ ꓔꓯ ꓧꓳꓽ ꓐꓳ ꓢꓴ ꓠꓬ ꓥꓪ ꓐꓯ ꓟꓸ ꓒ ꓟꓸ ꓒ ꓐꓬꓽ ꓣꓳ ꓦ ꓐꓯ ꓟꓸ ꓒ ꓛꓰꓻ ꓢꓲ ꓘꓳ ꓡꓰ ꓬꓲ ꓐꓹ ꓐ ꓟꓸ ꓒ ꓘꓳ ꓡꓰ ꓥꓪ ꓠꓴ ꓢ ꓫꓵ ꓥ ꓬꓲ ꓥꓪ ꓠꓬ ꓮ ꓟꓯꓼ ꓧꓪꓽ ꓒꓴ ꓮ ꓟꓯꓼ ꓓꓯ ꓪ ꓝꓲ ꓧꓪ ꓮ ꓟꓯꓼ ꓟ ꓫꓬꓹ ꓓꓳ ꓗꓪ ꓗꓷ ꓕꓱ ꓡꓱ ꓒꓬꓱꓼ ꓡ ꓝꓲ ꓟꓽ ꓬꓰ ꓡꓯ ꓐꓯ꓿ ꓮ ꓟꓯꓼ ꓟꓯꓼ ꓕꓱ ꓡꓱ ꓒꓬꓱꓼ ꓡ ꓝꓲ ꓐꓯ ꓠꓬ ꓡꓲ ꓘꓶꓽ ꓐꓯ ꓕꓲ ꓠꓬꓲꓽ ꓘꓶꓽ ꓟ ꓠꓬ ꓟꓽ ꓫꓱꓸ ꓡ ꓘꓳ ꓡ ꓐꓯ꓿ ꓬꓰ ꓟꓽ ꓠꓯ ꓮ ꓟꓯꓼ ꓐꓯ ꓗꓷ ꓧꓳ ꓖꓶ ꓬꓰ ꓬꓲ ꓐꓯ ꓡꓲ ꓢꓴ ꓔꓯ ꓠꓬ ꓮ ꓟꓯꓼ ꓟꓽ ꓣꓱꓽ꓿ ꓮ ꓡꓲ ꓐꓯ ꓕꓱ ꓡꓱ ꓒꓵꓽ ꓡ ꓝꓲ ꓕꓱ ꓟ ꓠꓬ ꓒꓵꓽ ꓒ ꓐꓴ ꓤꓲ ꓗꓪ ꓣꓳ ꓪꓴ-ꓢ ꓔꓯ ꓔꓲ ꓬꓰ ꓕꓯ ꓡꓳꓹ ꓬꓰ ꓕꓯ ꓐꓯ ꓟ ꓐꓯ ꓘꓶ ꓕꓱ ꓡꓱ ꓒꓵꓽ ꓡ ꓒꓴ ꓝꓲ꓿ ꓖꓳ ꓠꓬꓲ ꓧꓳꓽ ꓒꓴ ꓟꓸ ꓒ ꓪꓴ ꓠꓬ ꓡ ꓖꓳ ꓐꓯ ꓕꓯ ꓠꓬ ꓣꓳ ꓡꓲ ꓢꓴ ꓐꓴ ꓔꓯ ꓪꓴ-ꓢ ꓔꓲ ꓒ ꓐꓴ ꓡꓰ ꓔꓲ ꓖꓶˍ ꓟ ꓔꓯ ꓡꓳꓸ ꓠꓬꓲ ꓠꓬꓲ ꓳ ꓕꓱ ꓧꓳꓽ ꓟ ꓠꓬ ꓪꓴ-ꓢ ꓔꓯ ꓚꓵ ꓚꓵ ꓟ ꓪꓴ-ꓢ ꓔꓲ ꓢꓴ ꓥ ꓐꓷ꓿ ꓖꓳ ꓠꓬꓲ ꓬꓲ ꓪꓽ ꓠꓬ ꓕꓱ ꓡꓱ ꓒꓵꓽ ꓡ ꓝꓲ ꓐꓯˍ ꓟ ꓕꓱ ꓟ ꓔꓯ ꓐꓯ ꓐꓷ ꓣꓳ꓿ ꓖꓳ ꓠꓬꓲ ꓮ ꓟꓯꓼ ꓐꓯˍ ꓟ ꓕꓽ ꓐꓯ ꓝꓲ ꓕꓱ ꓡꓱ ꓒꓵꓽ ꓡ ꓝꓲ ꓬꓲ ꓪꓽ ꓧꓶꓸ ꓕꓯ ꓐꓯ ꓡ ꓟ ꓕꓱ ꓟ ꓔꓯ ꓡꓰ ꓐꓯ ꓜꓲ ꓡꓯ ꓐꓯ ꓠꓬꓲ ꓣꓳ ꓡꓯ ꓕꓱ ꓡꓱ ꓒꓵꓽ ꓡ ꓝꓲ ꓟ ꓐꓯ ꓜꓲ ꓪꓴ ꓫꓵ꓿ ꓠꓴ ꓡꓯ ꓗꓸ ꓛꓲ ꓕꓲ ꓟ ꓟꓸ ꓶ ꓥ꓿ ꓠꓴ ꓟꓳꓻ ꓟꓳꓻ ꓡꓰ ꓥꓳ ꓕꓱ ꓡꓱ ꓒꓵꓽ ꓡ ꓝꓲ ꓟ ꓐꓯ ꓜꓲ ꓳ ꓟ ꓥ ꓮ ꓟꓯꓼ ꓟ ꓐꓯ ꓜꓲ ꓕꓱ ꓡꓱ ꓒꓵꓽ ꓡ ꓝꓲ ꓡꓰ ꓐꓯ ꓣꓳ ꓡꓲ ꓢꓴ ꓐꓴ ꓠꓬ ꓒꓵꓽ ꓒ ꓦꓬꓼ ꓠꓬꓲ ꓘꓪ ꓡꓰ ꓕꓲ ꓝꓸ ꓗꓸ ꓠꓯꓸ ꓕꓲ ꓚ ꓪꓴ-ꓢ ꓔꓯ ꓔꓲ ꓶˍ ꓕꓯ ꓦꓲ ꓘꓴ ꓡ ꓞꓳ ꓢꓴ ꓠꓬ ꓮꓽ ꓙꓵ ꓢꓴ ꓔꓲ ꓒ ꓔꓲ ꓓꓳ ꓡꓰ ꓐꓯ ꓕꓯ ꓠꓬ ꓕꓱ ꓡꓱ ꓒꓵꓽ ꓡ ꓝꓲ ꓐꓯ ꓠ ꓗꓹ ꓡꓳ ꓥꓳ꓿ ꓖꓳ ꓗꓪ ꓐꓯ ꓡ ꓝꓲ ꓕꓲ ꓫꓵ ꓗꓸ ꓛꓲ ꓝꓲ ꓕꓲ ꓟ ꓥꓪ ꓟꓽ ꓠꓽ ꓐꓯˍ ꓟ ꓠꓬ ꓣꓳ ꓡꓲ ꓢꓴ ꓐꓴ ꓠꓬ ꓪꓴ-ꓢ ꓔꓯ ꓔꓲ ꓬꓰ ꓕꓯ ꓪꓴ-ꓢ ꓔꓲ ꓒ ꓡꓰ ꓪꓴ-ꓢ ꓡꓯ ꓔꓲ ꓬꓰ ꓕꓯ ꓡꓰ ꓐꓯˍ ꓐꓯ ꓠꓬ ꓪꓴ-ꓢ ꓔꓯ ꓡꓰ ꓘꓴˍ ꓐꓯ ꓟꓴꓽ ꓗꓪ ꓗꓴ ꓔꓱꓹ ꓚꓰꓼ ꓢꓴ ꓮ ꓑ ꓪꓴ-ꓢ ꓟꓲ ꓠꓯ ꓫꓵꓽ ꓔꓱꓹ ꓑꓵꓹ ꓢꓴ ꓮꓸ ꓤ ꓢꓲ ꓟ ꓡꓲ ꓢꓴ ꓠꓬ ꓥꓳꓽ ꓙꓱ ꓗꓪ ꓐꓰ ꓡꓰ ꓐꓯ ꓮ ꓕꓯ ꓟꓲ ꓮ ꓑ ꓮꓸ ꓤ ꓪꓴ-ꓢ ꓐꓰ ꓢꓲ ꓟ ꓟ ꓥ ꓗꓴ ꓔꓱꓹ ꓐꓰ ꓫꓵꓽ ꓔꓱꓹ ꓗꓴ ꓐꓰ ꓫꓵꓽ ꓕꓱ ꓟ ꓬꓲ ꓙꓱ ꓡꓯ꓿ ꓟꓴꓽ ꓗꓪ ꓗꓴ ꓔꓱꓹ ꓚꓰꓼ ꓢꓴ ꓮ ꓑ ꓪꓴ-ꓢ ꓟꓲ ꓠꓯ ꓫꓵꓽ ꓔꓱꓹ ꓑꓵꓹ ꓢꓴ ꓮꓸ ꓤ ꓢꓲ ꓟ ꓠꓬꓲꓸ ꓠꓬꓲ ꓠꓴ ꓤ ꓫꓵꓸ ꓠꓴ ꓕꓱ ꓕꓲ ꓦꓲ ꓟ ꓐꓵꓽ ꓫꓵꓸ ꓐꓵꓽ ꓪꓴꓽ ꓕꓱ ꓕꓲ ꓦꓲ ꓟ ꓐꓰ ꓠꓬꓲ ꓕꓱ ꓦꓲ ꓟ ꓐꓱ ꓶ ꓓꓰꓽ ꓫꓵꓹ ꓓꓰꓽ ꓔꓲ ꓶ ꓪꓴꓸ ꓔꓴ ꓔꓴ ꓫꓵꓽ ꓕꓱ ꓟ ꓔꓯ ꓧꓪꓽ ꓒꓴ ꓟꓸ ꓒ ꓟꓸ ꓟ ꓪꓴ ꓑ ꓙꓽ ꓠꓬ ꓳ ꓡꓲ ꓢꓴ ꓠꓬ ꓪꓴ-ꓢ ꓔꓯ ꓬꓲ ꓑꓸ ꓬꓲ ꓟ ꓘꓴ ꓔꓬ ꓐꓷ ꓐꓯ ꓟ ꓬꓲ ꓢꓷꓸ ꓡꓳ ꓡꓯ꓿ ꓥꓳ ꓮ ꓑ ꓐꓯ ꓬꓲ ꓑꓸ ꓥꓳ ꓡꓯ ꓶ꓾ ꓮ ꓤ ꓐꓯ ꓬꓲ ꓟ ꓥꓳ ꓡꓯ ꓶ ꓟ ꓥ꓿ ꓖꓳ ꓠꓬ ꓪꓴ-ꓢ ꓠꓬ ꓬꓲ ꓑꓸ ꓬꓲ ꓟ ꓟꓽ ꓙꓳ ꓐꓰ ꓐꓯ ꓠꓲꓹ ꓫꓵˍ ꓟ ꓗꓪ ꓐꓰ ꓖꓳ ꓡꓱ ꓠꓬꓲ ꓬꓲ ꓑꓸ ꓬꓲ ꓟ ꓟꓽ ꓐꓯ ꓜꓲ ꓠꓹ ꓟ ꓬꓲ ꓪꓽ ꓬꓲ ꓪꓴꓸ ꓐꓳ ꓓꓳ ꓡ ꓟ ꓢꓲꓽ ꓫꓬ ꓕꓳ ꓶ ꓟꓽ ꓓꓳ ꓡ꓾ ꓧꓶꓽ ꓫꓵꓽ ꓫꓵꓽ ꓟꓽ ꓓꓳ ꓡ ꓕꓯ ꓡꓰ ꓟ ꓬꓲ ꓟꓲ ꓕꓳ ꓶ ꓓꓳ ꓡ ꓟ ꓗꓪ ꓡꓰ ꓐꓯ ꓔ꓿ ꓮ ꓑ ꓟ ꓪꓴ-ꓢ ꓒ ꓪꓴ-ꓢ ꓟ ꓐꓯ ꓟꓽ ꓓ ꓐꓰ ꓐꓳ ꓔ ꓖꓶ ꓡꓳ꓿ ꓣꓳ ꓠꓬ ꓕꓲ ꓞꓲꓼ ꓟꓽ ꓢꓷꓸ ꓪꓴ-ꓢ ꓔꓯ ꓠꓬ ꓮ ꓑ ꓮ ꓤ ꓐꓰ ꓘꓴ ꓔꓬ ꓥ꓿ ꓮ ꓕꓲ ꓗꓷ ꓠꓬ ꓮ ꓑ ꓮ ꓤ ꓘꓴ ꓣꓳ ꓠꓬ ꓮ ꓐ ꓟ ꓕꓯꓽ ꓢꓲ ꓮ ꓑ ꓮ ꓤ ꓔꓯ ꓪ ꓜꓲ ꓒꓵꓽ ꓡꓳ꓿ ꓕꓱ ꓟ ꓣꓳ ꓣꓳ ꓗꓸ ꓚꓵ ꓥꓳ ꓡꓯ꓿ ꓠꓴ ꓟꓽ ꓙꓵ꓿ ꓡꓲ ꓞꓳ ꓐꓴ ꓠꓬ ꓕꓲ ꓞꓲꓼ ꓕꓲ ꓐ ꓪꓴ-ꓢ ꓔꓯ ꓪꓴꓸ ꓕꓲ ꓕꓲ ꓞꓲꓼ ꓟ ꓐꓯ ꓠꓴ ꓟꓽ ꓙꓵ꓿ ꓕꓱ ꓟ ꓣꓳ ꓗꓸ ꓚꓵ ꓥꓳ꓿ ꓕꓲ ꓣꓳ ꓠꓬ ꓕꓱ ꓡꓱ ꓐꓰ ꓪꓴ-ꓢ ꓔꓯ ꓕꓱ ꓦ ꓡꓱ ꓢꓴ ꓥ ꓟꓴ ꓗꓪ ꓙꓰ꓿ ꓬꓲ ꓜꓲ ꓐꓯ ꓠꓬ ꓮ-ꓟꓷ-ꓣꓲ-ꓗꓷ ꓡ ꓞꓳ ꓐꓴ ꓡꓰ ꓐꓰ ꓣꓳ ꓡꓲ ꓢꓴ ꓐꓴ ꓠꓬ ꓡꓰ ꓥ꓿ ꓚꓵ ꓚꓵ ꓐꓯ ꓠꓲꓽ ꓪ ꓔꓲ ꓡꓰ ꓟꓽ ꓘꓶꓻ ꓡꓶꓽ ꓥꓳ ꓐꓯ ꓣꓳ ꓡꓲ ꓢꓴ ꓐꓴ ꓠꓬ ꓮꓸ ꓓꓲ ꓪꓴꓽˍ ꓟ ꓟꓳꓻ ꓟ ꓞꓳ ꓫꓵꓽ ꓥꓳ꓿ ꓪꓴ-ꓢ ꓔꓯ ꓢꓷꓸ ꓢꓴ꓿ ꓖꓳ ꓡꓱ ꓠꓬꓲ ꓮ ꓟꓶ ꓝꓲꓸ ꓕꓲ ꓧꓪ ꓣꓳ ꓪꓴ-ꓢ ꓔꓯ ꓢꓷꓸ ꓬꓲꓼ ꓥꓳ ꓐꓯ ꓕꓯ ꓠꓬ ꓣꓳ ꓠꓬ ꓕꓱ ꓡꓱ ꓟꓽ ꓒꓬꓱꓼ ꓡ꓿ ꓒꓬꓱꓼ ꓡ ꓥꓳ ꓬꓰ ꓠꓬ ꓪꓴꓽ ꓠꓴ ꓙꓲˍ ꓟꓽ ꓙꓲˍ꓿ ꓡꓲ ꓢꓴ ꓪꓴꓸ ꓠꓶꓸ ꓠꓬ ꓠꓱꓸ ꓐꓯꓼ ꓞꓳ ꓫꓵꓽ ꓪꓴꓸ ꓠꓶꓸ ꓕꓯꓽ ꓢꓲ ꓕꓯˍ ꓡꓳ꓿ ꓟꓽ ꓙꓲˍ꓿ ꓦ ꓬꓲ ꓠꓴ ꓕꓲ ꓧꓳꓽ ꓟ ꓗꓹ ꓫꓵ꓿ ꓡꓲ ꓢꓴ ꓪꓴꓸ ꓠꓶꓸ ꓠꓬ ꓠꓱꓸ ꓐꓯꓼ ꓞꓳ ꓫꓵꓽ ꓥꓪ ꓕꓳ ꓶ ꓢꓳ ꓠꓬꓲ ꓥꓳ ꓡꓯ꓾ ꓥꓪ ꓕꓳ ꓶ ꓢꓳ ꓠꓬꓲ ꓥ ꓠꓱꓸ ꓐꓯꓼ ꓞꓳ ꓫꓵꓽ ꓮ ꓟꓬ ꓙꓳ ꓥꓪ ꓡꓯꓸ ꓖꓼ ꓟꓽ ꓟꓶ ꓡꓯ ꓬꓲ ꓪꓽ꓿ ꓡꓲ ꓢꓴ ꓕꓲ ꓣꓳ ꓧꓪꓽ ꓒꓴ ꓫꓵꓽ ꓡꓰ ꓐꓳ ꓔ ꓟ ꓕꓳ ꓶ ꓕꓲ ꓑꓶꓽ ꓙꓳ꓿ ꓟꓸ ꓒ ꓙꓳ-ꓫꓴ ꓬꓰ ꓟꓸ ꓒ ꓬꓯꓼ ꓬꓳ-ꓢꓴ ꓓꓳꓽ ꓕꓯ ꓬꓯꓼ ꓬꓳ-ꓢꓴ ꓡꓰ ꓧꓪ ꓟꓲ ꓟ ꓗꓪ ꓬꓲ ꓡꓰ ꓧꓪ ꓟꓲ ꓓꓳ ꓡ ꓟ ꓮꓸ ꓫꓵ ꓐꓯ ꓡ꓿ ꓡꓲ ꓢꓴ ꓙ ꓖꓴ ꓐꓳ ꓔ ꓟ ꓠꓬ ꓡꓲ ꓢꓴ ꓕꓲ ꓧꓳꓽ ꓟ ꓠꓬ ꓮꓸ ꓓꓲꓽ ꓐꓳ ꓓꓵ ꓡꓰ ꓪ ꓔꓬ ꓙꓳ꓿ ꓬꓲ ꓙꓬ ꓔꓯ ꓮꓸ ꓔꓯ ꓔꓯ ꓠꓬꓲ ꓠꓬꓲ ꓡꓰ ꓣꓱꓽ ꓢꓴ ꓥꓳ ꓣꓳ꓿ ꓖꓳ ꓓꓱ ꓮ ꓘꓶ ꓟꓽ ꓢꓲ ꓐꓯ ꓠꓲꓹ ꓫꓵ ꓥꓳ ꓡ ꓗꓷ꓿ ꓮꓸ ꓓꓲꓽ ꓟꓳꓻ ꓓꓰ ꓡꓰ ꓔꓬ ꓬꓲ ꓙꓬ ꓔꓯ ꓠꓲꓹ ꓠꓲꓹ ꓡꓰ ꓣꓱꓽ ꓢꓴ ꓥ꓿ ꓖꓳ ꓡꓱ ꓟꓲ ꓕꓳ ꓶ ꓢꓳ ꓠꓬ ꓬꓲ ꓪꓽ ꓕꓯꓽ ꓢꓲ ꓓꓻ ꓢꓴ ꓟꓽ ꓙꓳ ꓣꓳ꓿ ꓪꓴ-ꓢ ꓔꓯ ꓢꓷꓸ ꓢꓴ ꓞꓳ ꓫꓵꓽ ꓑ ꓫꓬꓼ ꓪꓴꓸ ꓠꓶꓸ ꓓꓻ ꓡꓳ ꓐꓯˍ ꓟ ꓠꓴ ꓡꓰ ꓠꓬꓲ ꓟꓸ ꓒ ꓫꓱ ꓔ꓿ ꓧꓪꓽ ꓒꓳꓹ ꓡꓯ ꓟꓸ ꓒ ꓬꓰ-ꓢꓴ ꓥꓳ꓿ ꓕꓲ ꓗꓹ ꓕꓲ ꓣꓳ ꓓꓳ ꓡ ꓟ ꓙꓵ ꓕꓱ ꓕꓱ ꓘꓳ ꓟ ꓟꓲ ꓟꓽ ꓓ ꓢꓴ ꓟꓽ ꓥ ꓡꓯ ꓥꓳ꓿ ꓟꓸ ꓟ ꓐꓴ ꓖꓳ ꓖꓳ ꓟꓸ ꓒ ꓕꓱ ꓘꓳ ꓟ ꓟꓲ ꓓ ꓢꓴ ꓕꓱ ꓘꓳ ꓟ ꓡꓲ ꓢꓲ ꓤ ꓠꓱ ꓐꓯ ꓟ ꓠꓬ ꓡꓲ ꓗꓪ ꓡꓰ ꓓꓻ ꓡꓯ꓿ ꓠꓹ ꓟ ꓙꓵꓻ ꓠꓹ ꓤ ꓠꓱ ꓘꓳ ꓟ ꓡꓳ ꓠꓬꓲ ꓟꓽ ꓓ ꓢꓴ ꓮ ꓡꓲ ꓣꓳ ꓟ ꓥ ꓥꓳ ꓡꓯ ꓐꓯ ꓡꓯ ꓠꓬꓲ ꓓꓻ ꓮꓽ ꓙꓵ ꓓꓻ꓿ ꓮꓲ ꓟꓲ ꓮꓽ ꓙꓵ ꓗꓪ ꓔꓷꓹ ꓣꓳ GPA ꓟꓬ ꓟꓶ ꓐꓯ 4 ꓙꓳ ꓟꓲ 4 ꓕꓯ ꓢꓲ 4 ꓕꓯ ꓢꓲ ꓓꓯ ꓬꓰ ꓟ ꓡꓰ 4 ꓕꓯ ꓢꓲ ꓟ ꓓꓯ ꓡꓰ 4 ꓠꓬ ꓡꓳ ꓬꓳ꓿ ꓡꓲ ꓢꓲ ꓤ ꓠꓱ ꓟ ꓠꓬ GPA 4 4 4 4 ꓪ ꓛꓲ ꓬꓳ ꓫꓵ ꓠꓲꓹ ꓐꓯ ꓞꓳ 7 ꓕꓯ ꓢꓲ ꓣꓳ ꓡꓲ ꓢꓴ ꓠꓬ ꓪꓴꓸ ꓠꓲꓹ ꓓꓻ ꓡꓳ꓿ ꓬꓲ ꓡꓰ ꓣꓳ ꓪꓴ-ꓢ ꓔꓯ ꓟꓽ ꓗꓴ ꓟ ꓥ ꓢꓲ ꓒꓽ ꓬꓰ-ꓢꓴ ꓔꓯ ꓣꓳ ꓒꓵꓽ ꓒ ꓠꓬ ꓠꓬ ꓟꓽ ꓢꓷ꓿ ꓠꓬꓲꓸ ꓟꓲ ꓟꓲ ꓣꓳ ꓪꓴ-ꓢ ꓔꓯ ꓦ ꓡꓱ ꓟ ꓗꓪ ꓗꓴ ꓕꓱ ꓟ ꓔꓯ ꓣꓳ ꓡꓱ ꓒꓵꓽ ꓒ ꓐꓴ ꓮ ꓡꓲ ꓐꓰ ꓙꓵꓻ ꓗꓳꓸ ꓡ ꓟ ꓮ ꓡꓲ ꓐꓰ ꓗꓳꓸ ꓡ ꓟ ꓡꓯ ꓣꓳ ꓟꓽ ꓢꓷ꓿ ꓣꓳ ꓠꓬ ꓠꓲꓽ ꓪ ꓔꓲ ꓞꓳ ꓑꓸ ꓡꓰ ꓥ ꓡꓳ ꓐꓰ ꓕꓱ ꓡꓱ ꓡꓰ ꓙꓵꓻ ꓟ ꓗꓪ ꓐꓰ ꓣꓳ ꓠꓬ ꓖꓳ ꓡꓱ ꓙꓳ ꓙꓳ ꓠꓬꓲ ꓛꓲ ꓒ ꓪ ꓔꓲ ꓞꓹ ꓟ ꓡ ꓞꓳ ꓗꓷ ꓡꓰ ꓪꓰ꓿ ꓖꓳ ꓠꓬꓲ ꓥꓪ ꓠꓬ ꓡꓲ ꓢꓴ ꓫꓵꓽ ꓥ ꓕ ꓑꓳꓸ ꓔꓯ ꓕꓲ ꓟ ꓧꓪꓸ ꓛꓲ ꓢꓲ ꓠꓬꓲ ꓠꓬꓲ ꓛꓲ ꓒ ꓪ ꓐꓰ ꓓꓳ ꓡꓯ꓿ ꓣꓳ ꓠꓬ ꓶ ꓞꓳ ꓛꓱꓹ ꓙꓳ ꓟ ꓞꓳ ꓫꓵꓽ ꓥ ꓥꓳ꓿ ꓕꓲ ꓟ ꓥꓪ ꓐꓯ ꓠꓲꓹ ꓫꓵ ꓟ ꓐꓯ ꓘꓶ ꓕꓲ ꓟ ꓥꓳ꓿ ꓡꓲ ꓢꓴ ꓫꓵꓽ ꓐꓯ ꓟ ꓠꓬ ꓶ ꓞꓳ ꓫꓱꓹ ꓙꓳ ꓟ ꓞꓳ ꓫꓵꓽ ꓥ꓿ ꓠꓴ ꓪꓽ ꓤ ꓠꓱ ꓐꓴ ꓫꓵꓽ ꓠꓯꓼ ꓫꓵꓽ ꓓꓵꓽ ꓗꓪ ꓛꓲ ꓮꓽ ꓙꓵ ꓓꓵꓽ ꓙꓽ ꓚꓱꓹ ꓕꓲ ꓟ ꓓꓵꓽ ꓬꓰ ꓝꓲ꓿ ꓠꓴ ꓪꓽ ꓙꓵꓻ ꓠꓲꓹ ꓗꓪ ꓟꓲ ꓖꓳ ꓟ ꓓꓵꓽ ꓬꓰ ꓝꓲ꓿ ꓮꓽ ꓙꓵ ꓟ ꓠꓲꓹ ꓟ ꓗꓪ ꓕꓲ ꓟ ꓓꓵꓽ ꓬꓰ ꓝꓲ꓿ ꓫꓵꓽ ꓘꓹ ꓠꓲꓹ ꓘꓹ ꓟ ꓠꓲꓹ ꓟ ꓐꓯ ꓟ ꓠꓬ ꓮꓽ ꓟ ꓔꓯ ꓓꓻ꓿ ꓕꓲ ꓣꓳ ꓡꓰ ꓕꓲ ꓣꓳ ꓠꓲꓹ ꓟ ꓠꓯꓸ ꓪ ꓓꓻ ꓟ ꓥ꓿ ꓠꓴ ꓖꓳ ꓡꓱ ꓓꓵꓽ ꓙꓽ ꓠꓴ ꓖꓳ ꓡꓱ ꓘꓳ ꓣꓴ ꓟ ꓠꓴ ꓠꓬꓲ ꓛꓲ ꓛꓲ ꓟ ꓥꓳ ꓡꓯ꓿ ꓣꓱꓽ ꓡꓲ ꓢꓴ ꓐꓯ ꓟ ꓠꓬ ꓫꓵꓸ ꓟ ꓥ꓿ ꓖꓪ ꓟꓲ ꓟꓲ ꓫꓵꓽ ꓔꓳꓸ ꓢꓲ ꓥꓳ ꓡꓯ ꓐꓯ ꓕꓯ ꓟ ꓫꓱ ꓫꓬ ꓐꓰ ꓟ ꓒꓽ ꓢ ꓔꓳ ꓢ ꓒꓯꓼ ꓔ ꓐꓯ ꓣꓳ ꓐꓯ ꓟ ꓖꓪ ꓮ ꓒꓴ ꓘꓶ ꓛꓲ ꓟ ꓥ ꓟ ꓠꓲꓹ ꓘꓪ ꓟ ꓫꓵ ꓥꓪ ꓟꓽ ꓢꓷꓸ ꓠꓬꓲ ꓐꓯ ꓔꓬ ꓫꓵꓽ꓿ ꓮ ꓡꓲ ꓗꓷ ꓡꓰ ꓟꓽ ꓢꓷꓸ ꓐꓯ ꓠꓬ ꓕꓱ ꓡꓳ ꓟꓲ ꓟꓲ ꓗꓪ ꓟꓲ ꓚꓲ ꓠꓽ ꓪ ꓕꓳ ꓢꓳ ꓬꓰ ꓠꓬ ꓥꓪ ꓡꓲ ꓢꓴ ꓥ ꓡꓳ ꓐꓯ ꓘꓶ ꓐꓯ ꓟꓴ ꓑꓶꓸ ꓢ ꓔꓴ ꓠꓽ ꓑꓴ ꓔꓳ ꓖꓽ ꓟꓽ ꓓꓰ ꓖꓳ ꓡꓱ ꓗꓹ ꓖꓳ ꓡꓱ ꓟꓽ ꓔ ꓐ ꓟꓽ ꓔ ꓖꓶ ꓡꓲ ꓢꓴ ꓟꓬꓽ ꓡꓯ ꓖꓶ ꓡꓰ ꓔ ꓡꓲ ꓢꓴ ꓐꓯ ꓕꓯ ꓟꓲ ꓓꓳꓽ ꓙꓳ ꓡꓯ ꓖꓶ ꓐꓶ ꓬꓲ ꓟꓵꓽ ꓪ ꓡꓲ ꓢꓴ ꓐꓯˍ ꓟ ꓮꓽ ꓘꓶꓸ ꓐꓯ ꓟꓴ ꓑꓶꓸ ꓢ ꓢ ꓟꓶ ꓟꓶ ꓡꓲ ꓢꓴ ꓐꓯˍ ꓟ ꓠꓬ ꓒꓲ ꓟꓬ ꓞꓲ ꓟꓽ ꓗꓴꓸ ꓪꓽ ꓚꓲ ꓡ ꓞꓳ ꓐꓰ ꓕꓲ ꓡꓰ ꓟꓳꓻ ꓡꓯ ꓗꓷ ꓮꓽ ꓖ ꓒ ꓡꓰ ꓐꓯˍ ꓡꓯ꓿ ꓬꓲ ꓜꓲ ꓐꓯ ꓠꓬ ꓣꓳ ꓡꓰ ꓣꓳ ꓔꓯ ꓣꓳ ꓟꓳꓻ ꓟ ꓟꓵꓽ ꓗꓷ ꓡꓰ ꓗꓪ ꓛꓲ ꓣꓳ ꓠꓬ ꓫꓸ ꓢꓴ ꓟꓶ ꓢꓴ ꓪꓽ ꓚꓲ ꓡ ꓞꓳ ꓗꓷ ꓡꓰ ꓥ ꓟꓲ ꓒꓵꓽ ꓒ ꓦꓬꓼ ꓠꓬꓲ ꓗꓪ ꓡꓰ ꓪꓴ-ꓢ ꓠꓬ ꓣꓳ ꓔꓯ ꓢꓲ ꓔ ꓢꓴ ꓥ ꓡꓳ꓿ ꓬꓲ ꓪꓽ ꓠꓬ ꓬꓲ ꓚꓲ ꓛꓬ ꓡꓯꓼ ꓪ ꓬꓰ ꓠꓹ ꓟ ꓬꓲ ꓡꓰ ꓢꓲ ꓔ ꓟ ꓑ ꓫꓬꓼ ꓥ ꓡꓳ꓿ ꓙꓳ ꓖꓳ ꓡꓱ ꓕꓲ ꓠꓬꓲ ꓙꓳˍ ꓕꓯ ꓡꓲ ꓢꓴ ꓐꓴ ꓠꓬ ꓞꓳ ꓫꓵꓽ ꓓꓽ ꓟ ꓡꓰ ꓐꓰ ꓪꓴꓽ ꓡ ꓥꓳ꓿ ꓠꓹ ꓟ ꓘꓳ ꓣꓴ ꓘꓳ ꓣꓴ ꓒꓬꓱꓼ ꓡ ꓥꓳ꓿ ꓟꓲ ꓠꓲ ꓢꓲ ꓔ ꓢꓴ ꓮ ꓟꓶ ꓕꓱ ꓡꓲ ꓢꓴ ꓥꓳ ꓡꓰ ꓢꓯꓸ ꓕꓱ ꓡꓲ ꓢꓴ ꓕꓳ ꓶ ꓡꓰ ꓫꓬꓼ ꓕꓱ ꓫꓬꓼ ꓕꓱ ꓠꓬ ꓗꓷ ꓞꓲ ꓪꓴꓽ ꓢꓴ ꓚꓲ ꓛꓬ ꓗꓷ ꓞꓲ ꓒꓴ ꓞꓲ ꓩꓴ ꓢꓴ ꓡꓯ ꓟ ꓡꓯ ꓟ ꓫꓵꓽ ꓒꓴ ꓞꓲ ꓙꓳ ꓡꓳ ꓟ ꓥ꓿ ꓗꓳ ꓗꓳ ꓛꓳ ꓪ ꓗꓪ ꓕꓱ ꓡꓳ ꓕꓱ ꓪꓴ-ꓢ ꓠꓬ ꓠꓴ ꓮ ꓔꓯ ꓕꓱ ꓡꓱ ꓫꓱ ꓪꓴ ꓟ ꓥ ꓡ꓿ ꓒꓴ ꓞꓲ ꓟ ꓫꓵꓽ ꓟ ꓓꓴ ꓮ ꓟꓶ ꓠꓬ ꓦꓰꓼ ꓟ ꓕꓲ ꓟ ꓓꓴ ꓡ ꓔꓬ ꓓꓴ ꓕꓱ ꓮ ꓢꓴ ꓕꓯ ꓙꓰ ꓮ ꓚꓳ ꓟ ꓥꓪ ꓮ ꓡ ꓔꓴ ꓡꓳ ꓡꓯ ꓮ ꓢꓴ ꓕꓯ ꓮ ꓚꓳ ꓡꓯ ꓪꓽ ꓘꓴ ꓖꓶ ꓐꓰ ꓬꓲ ꓘꓴ ꓢꓴ ꓥ ꓠꓬꓲ ꓟ ꓟꓽ ꓓꓴ ꓡꓯ꓿ ꓕꓲ ꓘꓴ ꓟ ꓒꓴ ꓞꓲ ꓕꓲ ꓟ ꓒꓴ ꓠꓹ ꓟ ꓙꓽ ꓖꓶ ꓔꓬ ꓪ ꓕꓲ ꓡꓲ ꓢꓴ ꓠꓬ ꓒꓴ ꓞꓲ ꓕꓲ ꓟ ꓗꓸ ꓠꓯꓸ ꓕꓲ ꓟ ꓒꓴ ꓬꓰ ꓥꓳ꓿ ꓢꓲ ꓶ ꓟꓶ ꓤ ꓟꓽ ꓥ ꓠꓬ ꓢꓴ ꓮ ꓡꓲ ꓐꓯ ꓡ꓿ ꓠꓴ ꓮ ꓡꓲ ꓙꓵꓻ ꓠꓲꓹ ꓗꓪ ꓕꓯ ꓥꓳ ꓟꓬ ꓢꓴ ꓮ ꓡꓲ ꓐꓯ ꓡ ꓐꓯ ꓠꓬ ꓟꓴ ꓗꓴ ꓢꓴ ꓔꓯ ꓠꓴ ꓐꓯ ꓢꓴ ꓮ ꓡꓲ ꓐꓯ ꓐꓯ ꓠꓬ ꓐꓴ ꓟ ꓑꓲ ꓶ ꓚꓬ ꓑ ꓡꓳ ꓟꓬꓱ ꓐꓯ ꓫꓵ꓿ ꓮ ꓡꓲ ꓗꓹ ꓟꓯ ꓟꓴ ꓗꓴ ꓢꓴ ꓠꓬ ꓧꓶꓸ ꓕꓯ ꓑꓳ ꓬꓲꓼ ꓤ ꓟꓽ ꓗꓴꓷ ꓒ ꓬꓲꓼ ꓤ ꓗꓴ ꓡꓳ ꓐꓯ ꓒꓴ ꓒꓴ ꓗꓷ ꓫꓵꓽ ꓡꓰ ꓫꓵ ꓕꓲ ꓟ ꓠꓲ ꓓꓳꓽ ꓟꓬ ꓔꓯ ꓧꓪ ꓡꓯ ꓥ ꓟꓳꓻ ꓓꓴ ꓕꓲ ꓟ ꓪꓴꓽ ꓗ ꓠꓬꓲ ꓣꓳ ꓣꓳ ꓢ ꓪꓴ ꓢ ꓡꓳ ꓗꓪ ꓫꓵꓽ ꓡꓰ ꓫꓵꓽ ꓡꓰ ꓮ ꓡꓯ ꓙꓰ ꓶ ꓶ ꓡꓰ ꓬꓰ ꓟꓬ ꓦ ꓓꓲ ꓡꓲ ꓫꓬꓹ ꓡꓰ ꓣꓳ ꓐꓴ ꓟ ꓑꓲ ꓚꓲ ꓑ ꓟꓯ ꓠꓴ ꓮ ꓓꓯ ꓟꓲ ꓟꓶ ꓤ ꓟꓶ ꓕꓲ ꓡꓲ ꓢꓴ ꓕꓲ ꓧꓳ ꓟ ꓠꓬ ꓡꓰ ꓥ USA ꓚꓲ ꓑ ꓗꓷ ꓡꓰ ꓟꓽ ꓗꓷ ꓡꓰ ꓠꓴ ꓐꓯ ꓟꓽ ꓗꓷ ꓡꓰ ꓝꓲ ꓣꓳ ꓤ ꓠꓱ ꓐꓴ ꓦꓬꓲ ꓢꓲ ꓗꓴ ꓧꓪ ꓡꓰ ꓢꓴ ꓘꓳ ꓡꓰ ꓢꓲ ꓗꓪ ꓟꓽ ꓓꓯ ꓬꓲ ꓐ ꓡ ꓡ ꓬꓲ ꓔꓬ ꓢꓴ ꓙꓳ ꓟꓽ ꓙꓳ ꓟ ꓥ꓾ ꓟꓽ ꓙꓳ꓿ ꓣꓳ ꓔꓯ ꓪꓴ-ꓢ ꓡꓰ ꓕꓱ ꓡꓱ ꓔꓯ ꓔꓴ ꓠꓬ ꓟꓶ ꓤ ꓟꓽ ꓥ ꓠꓬ ꓕꓱ ꓗꓪ ꓐꓰ ꓠꓬ ꓡꓰ ꓥ꓿ ꓑꓳ ꓠꓬ ꓫꓵ ꓮ ꓟꓬꓹ ꓓꓳ ꓡ ꓥꓳ꓿ ꓟꓳꓻ ꓡ ꓞꓳ ꓐꓴ ꓞꓳ ꓪ ꓥꓪ ꓞꓲ ꓘꓳ ꓞꓳ ꓞꓲ ꓘꓳ ꓔꓬ ꓥꓳ꓿ ꓬꓲ ꓪꓽ ꓠꓯꓸꓼ ꓗꓪ ꓢꓲ ꓬꓰ ꓥꓳ꓾ ꓮ ꓟꓬꓹ ꓙꓳ ꓥꓳ꓾ ꓫꓵꓸ ꓠꓲ ꓙꓳ ꓥꓳ꓾ ꓔꓬ ꓔꓴ ꓙꓲ ꓙꓳ ꓥꓳ꓾ ꓡꓴ ꓓꓳ ꓮꓽ ꓟꓸ ꓙꓳ ꓥꓳ꓿ ꓣꓳ ꓡꓲ ꓢꓴ ꓐꓴ 50 ꓘꓳꓼ 69 ꓡꓰ ꓠꓬ ꓦ ꓓ ꓟ ꓓ ꓡꓯ ꓮ ꓟꓬ ꓣꓳ ꓓꓳ ꓡ ꓡꓯ ꓟ ꓢꓷ ꓐꓯ ꓟꓽ ꓗꓷ ꓡꓰ ꓠꓽ ꓐꓯ ꓪꓴ-ꓢ ꓡꓰ ꓢꓲ ꓔ ꓟ ꓑ ꓫꓬꓼ ꓐꓯ ꓡꓰ ꓥꓳ꓿ ꓪꓴ-ꓢ ꓡꓰ ꓢꓲ ꓔ ꓟ ꓪꓴ-ꓢ ꓡꓰ ꓶꓼ ꓙꓲꓽ ꓖꓶ ꓟ ꓑ ꓫꓬꓼ ꓮ ꓡꓲ ꓗꓹ ꓐꓯ ꓠꓬ ꓬꓲ ꓑ ꓫꓬꓼ ꓥ ꓟ ꓠꓬ ꓚꓵ ꓚꓵ ꓟ ꓠꓴ ꓡꓳꓸ ꓠꓬꓲ ꓞꓳ ꓫꓵꓽ ꓐꓴ ꓡꓯꓼ ꓪ ꓠꓬ ꓬꓲ ꓑ ꓫꓬꓼ ꓐꓴ ꓔꓯ ꓖꓶˍ ꓟ ꓗꓪ ꓬꓲ ꓟꓬꓱꓽ ꓪꓽ ꓠꓬꓲˍ ꓟ ꓥ ꓟ ꓬꓲ ꓡꓰ ꓬꓲ ꓪꓽ ꓔꓯ ꓟꓳꓸ ꓖꓶˍ ꓡꓳ꓿ ꓥꓪ ꓠꓴ ꓡꓯꓼ ꓐꓴ ꓕꓱ ꓟꓵꓽ ꓕꓱ ꓘꓶꓻ ꓛꓲ ꓟ ꓠꓬ ꓣꓳꓽ ꓡꓯꓼ ꓪ ꓟ ꓥ꓾ ꓞꓳ ꓫꓵꓽ ꓐꓴ ꓡꓯꓼ ꓪ ꓥ꓿ ꓢꓲ ꓔꓯ ꓖꓶ ꓔ ꓟ ꓡꓯꓼ ꓪ ꓪꓴꓸ ꓣꓳꓽ ꓔꓯ ꓮꓽ ꓔꓳ ꓔꓳ ꓖꓶ ꓡꓳ꓿ ꓪꓴ-ꓢ ꓣꓱꓽ ꓛꓰ ꓟ ꓐꓰ ꓕꓱ ꓟ ꓪꓴ-ꓢ ꓬꓲ ꓪꓽ ꓠꓬꓲˍ ꓟ ꓟꓳꓸ ꓖꓶ ꓓꓳ ꓡ ꓠꓹ ꓟ ꓥ꓿ ꓣꓳꓽ ꓗꓪ ꓐꓰ ꓣꓳꓽ ꓡꓲ ꓢꓴ ꓫꓵꓽ ꓗꓪ ꓐꓰ ꓪꓴ-ꓢ ꓬꓲ ꓪꓽ ꓠꓬꓲˍ ꓟ ꓔꓯ ꓟꓳꓸ ꓖꓶ ꓓꓳ ꓡ ꓠꓹ ꓟ ꓥ ꓡꓳ꓿ ꓪꓰ ꓬꓰ ꓠꓬ ꓪꓴ ꓡꓲ ꓢꓴ ꓫꓵꓽ ꓐꓯ ꓕꓯ ꓠꓬ ꓠꓲꓹ ꓘꓳ ꓢꓲ ꓧꓳ ꓕꓽ ꓠꓬꓲ ꓣꓳ꓿ ꓠꓹ ꓟ ꓕꓲ ꓕꓽ ꓠꓬꓲ ꓣꓳ꓿ ꓠꓴ ꓔꓯ ꓠꓴ ꓠꓬꓲ ꓣꓳ ꓐꓯ ꓠꓬ ꓠꓴ ꓠꓬ ꓮ ꓡꓲ ꓗꓷ ꓡꓰ ꓥꓳ꓿ ꓪꓴ-ꓢ ꓔꓯ ꓟꓽ ꓒꓵꓽ ꓟꓽ ꓚ ꓗꓷ ꓡꓰ ꓥꓳ꓿ ꓪꓴ-ꓢ ꓠꓬ ꓔꓯ ꓔꓴ ꓠꓴ ꓠꓬ ꓠꓬꓲ ꓣꓳ ꓟꓽ ꓒꓵꓽ ꓟꓽ ꓚ ꓗꓷ ꓡꓰ ꓥꓳ꓿ ꓪꓴ-ꓢ ꓠꓬ ꓧꓳꓸ ꓡꓯꓽ ꓘꓳ ꓝꓲ ꓠꓴ ꓠꓬ ꓟꓽ ꓧꓳꓸ ꓡꓯꓽ ꓘꓳ ꓠꓲꓹ ꓫꓵ ꓟꓽ ꓒꓵꓽ ꓟꓽ ꓚ ꓗꓷ ꓡꓰ ꓥꓳ꓿ ꓟꓽ ꓥ ꓡ꓿ ꓕꓲ ꓮ ꓟꓬ ꓫꓵ ꓟꓲ ꓫꓵꓽ ꓪꓴ ꓕꓲ ꓟ ꓓꓳ ꓡꓳ ꓟ꓾ ꓫꓵꓽ ꓪꓴ ꓟ ꓕꓲ ꓟ ꓓꓳ ꓡꓳ ꓟ꓿ ꓬꓲ ꓟꓲ ꓟꓽ ꓐꓯ꓾ ꓮ ꓡꓲ ꓗꓪ ꓐꓰ ꓟꓽ ꓐꓯ꓿ ꓦꓲ ꓢꓲ ꓟ ꓠꓬꓲꓽ ꓣꓳ ꓟ ꓢꓯꓼ ꓡꓯꓽ ꓘꓳ ꓐꓷ꓿ ꓡꓲ ꓢꓴ ꓟ ꓠꓬꓲꓽ ꓣꓳ ꓢꓯꓼ ꓡꓯꓽ ꓘꓳ ꓡꓰ ꓠꓬ ꓐꓯ ꓡꓯꓽ ꓘꓳ ꓐꓯ ꓡꓯꓽ ꓘꓳ ꓠꓬ ꓕꓱ ꓡꓱ ꓠꓬ ꓕꓱ ꓡꓱ ꓠꓬ ꓬꓲ ꓪꓽ ꓠꓬꓲꓽ ꓣꓳ ꓢꓯꓼ ꓡꓯꓽ ꓘꓳ ꓟ ꓠꓬ ꓗꓸ ꓠꓯꓸ ꓦꓲ ꓢꓲ ꓒꓽ ꓪꓴ ꓠꓬꓲꓽ ꓣꓳ ꓔꓯ ꓪ ꓛꓲ ꓐꓯ ꓡꓯꓽ ꓘꓳ ꓡ ꓕꓯ ꓠꓬ ꓫꓵꓽ ꓪꓴ ꓟ ꓮ ꓡꓲ ꓬꓰ ꓟꓽ ꓠꓳ ꓗꓷ ꓠꓬ LAA ꓞꓳ ꓪꓴꓽ ꓐꓴ ꓔꓯ ꓠꓬꓲ ꓐꓯ ꓟꓴ ꓫꓸ ꓖꓶ ꓡꓯ ꓐꓰ ꓕꓲ ꓣꓳ ꓡꓯ ꓐꓯ ꓖꓶ ꓟꓽ ꓘꓳ ꓣꓳ ꓠꓬꓲ ꓣꓳ ꓡꓯ ꓘꓳ ꓣꓳ ꓟ ꓠꓬ ꓥꓪ ꓡꓯ ꓐꓯ ꓛꓲ ꓡꓳ꓿ ꓮ ꓡꓲ ꓬꓰ ꓐꓯ ꓠꓴ ꓕꓲ ꓣꓳ ꓡꓲ ꓢꓴ ꓟ ꓖꓳ ꓠꓬ ꓥꓪ ꓠꓬ ꓮꓽ ꓙꓵ ꓢꓲ ꓡꓯ ꓐꓳ ꓑꓶ ꓥꓪ ꓕꓱ ꓪ ꓠ ꓠꓬꓲ ꓠꓬꓲ USA ꓐꓯ ꓟ ꓠꓬ ꓡꓳ ꓟꓲ ꓟꓲ ꓐꓯ ꓟ ꓫꓱ ꓡꓳ ꓐꓯ ꓟ ꓪꓴꓸ ꓐꓴ ꓓꓰ ꓙꓵꓽ ꓗ ꓕꓲ ꓟ ꓔꓯ ꓙꓵꓽ ꓢꓴ ꓢꓷꓸ ꓔ ꓢꓴ ꓐꓴ ꓡꓰ ꓣꓱꓽ ꓬꓰ ꓟ ꓫꓵꓸ ꓠꓲ ꓡꓳ ꓬꓰ ꓔꓬ-ꓔꓴ-ꓙꓲ꓾ ꓙꓽ-ꓙꓬ-ꓢꓲ꓾ ꓕꓱ ꓧꓳꓽ ꓟ ꓡꓰ ꓫꓵꓽ ꓪꓴ ꓫꓬꓹ ꓟ ꓔꓯ ꓡꓰ ꓮꓽ ꓚꓵ ꓬꓯꓼ ꓘꓳ ꓣꓴˍ ꓥ꓿ ꓠꓱꓸ ꓐꓯꓼ ꓢꓴ ꓮꓽ ꓟ ꓔꓯ ꓟꓲ ꓙꓴꓽ ꓪ ꓟꓽ ꓖꓶ ꓔ꓿ ꓣꓳ ꓡꓳ ꓟꓵ ꓟꓵ ꓠꓬ ꓮꓸ ꓫꓵ ꓢꓲ ꓟꓽ ꓢꓷꓸ ꓔ ꓢꓴ ꓘꓹ ꓞꓳ ꓞꓳ ꓐꓯ ꓬꓰ ꓐꓯ ꓟꓴ ꓫꓬ ꓐ ꓡ ꓥꓳ꓿ ꓟꓽ ꓫꓬ ꓠꓬ ꓮꓽ ꓝꓲꓸ ꓬꓯꓼ ꓫꓬ ꓟꓽ ꓐ ꓡ ꓡ ꓖ꓿ ꓣꓳ ꓠꓬ ꓮꓽ ꓝꓲꓸ ꓬꓯꓼ ꓠꓬ ꓚꓵ ꓚꓵ ꓟ ꓗꓽ ꓙꓵ ꓟꓽ ꓐ ꓡ ꓠꓬꓲ ꓣꓳ ꓠꓬ ꓮ ꓡꓲ ꓠꓵ ꓡꓰ ꓬꓰ ꓐ ꓡ ꓬꓲ ꓕꓲ ꓕꓲ ꓟꓵ ꓠꓬ ꓖꓳ ꓡꓱ ꓬꓰ ꓟꓽ ꓓ꓿ ꓫꓵꓽ ꓪꓴ ꓥ ꓕ ꓑꓳ ꓘꓳ ꓗꓪ ꓙꓰ ꓠꓴ ꓗꓪ ꓬꓲ ꓬꓲ ꓐꓽ ꓪ ꓫꓬꓹ ꓪ ꓐꓯ ꓙ ꓫꓵꓽ ꓪꓴ ꓕꓲ ꓟ ꓠꓴ ꓫꓬꓹ ꓙꓳ ꓡꓰ ꓪ ꓐꓯ ꓠꓴ ꓟꓽ ꓫꓱꓸ ꓖꓶ ꓡ꓿ ꓫꓬꓹ ꓟꓽ ꓙꓳ ꓡꓰ ꓐꓯ ꓠꓴ ꓫꓬꓹ ꓖꓶ ꓡ ꓠꓴ ꓕꓳ ꓦꓬꓼ ꓙꓰ ꓥꓳ꓿ ꓮꓽ ꓟꓶ ꓬꓲ ꓟꓽ ꓠ꓿ ꓖꓳ ꓠꓬꓲ LAA ꓠꓬ ꓡꓲ ꓢꓴ ꓫꓵꓽ ꓪꓴ ꓐꓯ ꓬꓲ ꓕꓲ ꓬꓲ ꓫꓬꓹ ꓟꓽ ꓠ꓿ ꓮꓽ ꓙꓵ ꓢꓴ ꓢ ꓔꓴ ꓢ ꓒꓯꓼ ꓕꓯ ꓬꓲ ꓣꓳ ꓞꓳ ꓣꓳ ꓠꓬꓲ ꓟ ꓥ꓿ ꓣꓳ ꓠꓬ ꓧꓳꓸ ꓡꓯꓽ ꓘꓳ ꓢꓲ ꓠꓬꓲ ꓕꓲ ꓠꓲꓹ ꓕꓳ ꓪꓴꓽ ꓡ ꓟꓳ ꓡ ꓠꓹ ꓟ ꓪꓴ-ꓢ ꓠꓯꓸꓼ ꓗꓪ ꓐꓰ ꓣꓳ ꓙꓰ ꓡꓯ꓿ ꓬꓲ ꓪꓴꓸ ꓣꓳ LA ꓕꓴ ꓕꓯ ꓥꓪ ꓠꓯ ꓬꓲ ꓪꓴꓸ ꓠꓬꓲꓽ ꓘꓳꓼ ꓬꓰ ꓗꓸ ꓠꓯ ꓕꓽ ꓠ ꓕꓽ ꓬꓰ ꓠꓽ ꓶꓻ ꓝꓲˍ ꓟ ꓗꓪ ꓮꓸ ꓫꓵ ꓪꓴꓸ ꓠꓬꓲ ꓐꓯ ꓐꓯ ꓠꓬ ꓬꓲ ꓜꓲ ꓐꓯ ꓖꓪ ꓙꓱ ꓔ ꓟ ꓟꓸ ꓒ ꓪꓴꓸ ꓠꓬ ꓘꓴ ꓫꓵꓽ ꓞꓳ ꓫꓵꓽ ꓫꓵꓽ ꓪꓴꓸ ꓬꓰ ꓟꓽ ꓓ ꓐꓯ ꓫꓵ ꓕꓱ ꓓꓵꓽ ꓙꓽ ꓚꓱꓹ ꓟ ꓧꓶꓸ ꓞꓳ ꓧꓳꓽ ꓕꓱ ꓠꓯ ꓥ ꓬꓲ ꓬꓰ ꓟꓽ ꓓ ꓟꓸ ꓒ ꓪꓴꓸ ꓥꓳ꓿ ꓖꓳ ꓡꓱ ꓥ ꓟꓲ ꓠꓯ ꓥ ꓬꓲ ꓬꓰ ꓟꓽ ꓓ꓿ ꓖꓳ ꓡꓱ ꓟꓲ ꓠꓯ ꓥ ꓬꓲ ꓬꓰ ꓪꓴꓸ ꓙꓲ ꓛꓳ ꓠꓬ ꓥꓪ ꓟꓽ ꓬꓰ ꓙꓰ ꓟꓶ ꓥ꓿ ꓐꓯ ꓒ ꓟꓲ ꓥꓪ ꓟꓽ ꓬꓰ ꓙꓰ꓿ ꓖꓳ ꓡꓱ ꓟꓲ ꓞꓳ ꓫꓵꓽ ꓔꓯ ꓔꓯꓹ ꓔꓴ ꓟ ꓗꓪ ꓮ ꓡꓲ ꓐ ꓡ ꓠꓬ ꓡꓯ ꓦꓰꓼ ꓠꓹ ꓬꓰ ꓥꓳ꓿ ꓗꓴꓷꓼ ꓕꓱ ꓟ ꓗꓪ ꓧꓪꓽ ꓒꓴ ꓫꓵꓽ ꓡꓰ ꓧꓪꓽ ꓠꓯ ꓫꓵꓽ ꓡꓯ ꓠꓲꓸ ꓑꓬ ꓔ ꓟ ꓚꓳ ꓑꓸ ꓬꓰ ꓔ ꓟ ꓐꓯ ꓩꓴ ꓗꓷ ꓟ ꓗꓸ ꓠꓯꓸ ꓕꓯ ꓠꓬ ꓝꓮꓲ ꓕꓲ ꓫꓵꓽ ꓟ ꓠꓬ ꓫꓵꓽ ꓟ ꓠꓬ ꓡꓴꓸ ꓪꓽ ꓘꓴꓻ ꓬꓰ ꓕꓲ ꓟ ꓔꓯ ꓦꓲ-ꓟꓯ ꓣꓯꓼ ꓐꓯ ꓟ ꓕꓲ ꓟ ꓔꓯ ꓖꓳ ꓫꓵꓽ ꓧꓪꓽ ꓠꓯ ꓫꓵꓽ ꓠꓬ ꓧꓪꓽ ꓒꓴ ꓫꓵꓽ ꓠꓬ ꓧꓪꓽ ꓠꓯ ꓫꓵꓽ ꓔꓯ ꓮ ꓒ ꓕꓯ ꓐꓯ ꓟ ꓢꓲ-ꓢꓲ-ꓔꓯ ꓗꓪ ꓐꓰ ꓙꓵꓽ ꓔꓳ ꓢꓲ ꓧꓪꓽ ꓒꓴ ꓫꓵꓽ ꓗꓷ ꓢꓲ ꓪ ꓧꓪꓽ ꓠꓯ ꓫꓵꓽ ꓡꓯ ꓟꓽ ꓪꓴ ꓡ ꓜꓲ꓾ ꓧꓪꓽ ꓒꓴ ꓫꓵꓽ ꓑꓸ ꓛꓬ ꓪ ꓧꓪꓽ ꓠꓯ ꓫꓵꓽ ꓡꓯ ꓟꓽ ꓡ ꓜꓲ꓾ ꓧꓪꓽ ꓠꓯ ꓫꓵꓽ ꓪꓴ ꓔꓯ ꓠꓬ ꓕꓱ ꓡꓱ ꓫꓵꓽ ꓗ ꓫꓵ ꓕꓱ ꓡꓱ ꓫꓵꓽ ꓬꓲ ꓐꓰ ꓕꓱ ꓟꓽ ꓔꓱꓹ ꓦꓰꓽ ꓟ ꓟꓽ ꓒꓲꓽ ꓟ ꓗ ꓫꓵ ꓕꓱ ꓟ ꓔꓯ ꓓꓶꓽ ꓩꓴ ꓖꓶ ꓥ ꓩꓴ ꓖꓶ ꓐ ꓡ ꓟ ꓟꓽ ꓥ ꓟ ꓟ-ꓔꓲ-ꓡꓴ-ꓔ ꓟꓽ ꓥ ꓡ꓿ ꓠꓽ ꓕꓲ ꓘꓳ ꓡꓰ ꓕꓲ ꓘꓳ ꓟ-ꓔꓲ-ꓡꓴ-ꓔ ꓦꓬꓼ ꓠꓬꓲ ꓪ ꓣꓳ ꓑꓲ ꓔꓬ ꓡꓯ꓿ ꓟ-ꓔꓲ-ꓡꓴ-ꓔ ꓕꓱ ꓟ ꓟꓽ ꓥ ꓔꓯ ꓪꓴꓸ ꓢꓰꓽ ꓐꓰ ꓔꓯ ꓪꓴꓸ ꓢꓰꓽ ꓔꓯ ꓪꓴꓸ ꓢꓰꓽ ꓗꓪ ꓐꓰ ꓧꓳꓹ ꓟꓳꓻ ꓕꓲ ꓘꓳ ꓡꓱ ꓔꓯ ꓒꓳꓹ ꓩꓴ ꓖꓶ ꓐ ꓡ ꓡꓳ꓿